ꓥ ꓪ ꓠꓲ ꓠꓴ ꓟ ꓫꓬꓹ ꓧꓪ ꓐꓴ ꓠꓬꓲꓸ ꓠꓬꓲ ꓟꓶꓼ ꓘꓶꓽ ꓗꓪ 12 ꓦ ꓟ 12 ꓠꓬꓲ ꓟꓶꓼ ꓘꓶꓽ ꓙꓵꓻ ꓛꓲ ꓡꓺꓳ꓿ ꓖꓳ ꓟ ꓑꓶꓸ ꓓꓴ ꓠꓲ ꓕꓲ ꓘꓳꓼ ꓡꓱꓸꓼ ꓗꓪ ꓣꓳ ꓐꓹ ꓐ ꓪꓴ-ꓢ ꓡꓰ ꓣꓳ ꓐꓴ ꓔꓯ ꓧꓳꓽ ꓗꓳꓸ ꓖꓶˍ ꓟ ꓣꓱꓽ ꓛꓰˍ ꓐꓰ ꓠꓬꓲꓸ ꓠꓬꓲ ꓡꓳꓸ ꓗꓪꓽ ꓫꓵꓽ ꓖꓶˍ ꓟ ꓣꓱꓽ ꓛꓰ ꓘꓳ ꓣꓴ ꓟꓶˍ ꓕꓲ ꓧꓪꓹ ꓧꓪꓹ ꓠꓽ ꓠꓲ ꓣꓳ ꓟꓯꓻ ꓟꓽ ꓘꓳꓸ ꓫꓵꓽ ꓶꓻ ꓡꓲꓽ ꓓꓽ ꓟ ꓖꓶ ꓣꓳ ꓟꓯꓻ ꓠꓬꓲˍ꓿ ꓕꓲ ꓧꓪꓹ ꓧꓪꓹ ꓠꓽ ꓠꓲ ꓡꓳ ꓡꓳ ꓤ ꓫꓵꓽ ꓖꓶ ꓠꓲ ꓣꓳ ꓔꓲ ꓣꓳ ꓗꓳ ꓡꓳ ꓘꓴꓽ ꓠꓯꓸꓼ ꓗꓪ ꓔꓳꓹ ꓜꓳꓽ ꓕꓲ ꓔꓲ ꓔ ꓛꓲ ꓐꓷ꓿ ꓖꓳ ꓟ ꓑꓶꓸ ꓓꓴ ꓠꓲ ꓕꓲ ꓘꓳꓼ ꓡꓱꓸꓼ ꓗꓪ ꓛꓲ ꓢ ꓟꓳ ꓢ ꓗꓷ ꓟ ꓮꓽ ꓙꓵ ꓔꓯ ꓪꓴ-ꓢ ꓡꓰ ꓡꓯꓼ ꓫꓵ ꓢꓯꓼ ꓪꓽ ꓡꓳ ꓖꓶ ꓝꓲ ꓕꓱ ꓡꓱ ꓐꓯ ꓠꓲꓹ ꓫꓵ ꓥ꓿ ꓠꓬꓲꓸ ꓠꓬꓲ ꓟꓶꓼ ꓘꓶꓽ ꓗꓪ ꓕꓲ ꓕꓲ ꓙꓵꓹ ꓗꓪ ꓣꓳ ꓐꓴ ꓪꓴ-ꓢ ꓐꓯ ꓘꓶ ꓠ ꓠꓹ ꓠꓹ ꓟ ꓐꓱ ꓶ ꓜꓲꓼ ꓛꓲ ꓡ ꓢꓴ ꓮꓽ ꓙꓵ ꓢꓴ ꓐꓴ ꓔꓯ ꓥ ꓟꓲ ꓪꓴ-ꓢ ꓡꓰ ꓙꓽ ꓟ ꓶ ꓥꓳ ꓙꓱ ꓖꓶ ꓝꓲ꓿ ꓮꓸ ꓫꓵ ꓪꓴꓸ ꓠꓬ ꓐꓯ ꓠꓬ ꓕꓲ ꓝꓲꓸ ꓟ ꓠꓽ ꓠꓲ ꓪꓺꓼ ꓪꓺꓼ ꓖꓶ ꓮꓽ ꓘꓶꓸ ꓖꓶ ꓘꓴ ꓟꓽ ꓠꓸ ꓢꓲꓽ ꓕꓲ ꓔꓲ ꓔ ꓟ ꓑꓶꓸ ꓓꓴ ꓟꓽ ꓥ꓿ ꓕꓲ ꓗꓪ ꓕꓲ ꓙꓵꓹ ꓦꓰꓼ ꓗꓷ ꓕꓽ ꓠꓽ ꓠꓲ ꓮꓽ ꓑꓸ ꓡꓽ ꓬꓰ ꓐꓯ ꓪꓴꓸ ꓠꓸ ꓑꓳ ꓟꓽ ꓘꓶꓸ ꓒꓲ ꓠꓲ ꓕꓲ ꓔꓲ ꓔ ꓑꓶꓸ ꓓꓴ ꓠꓲ ꓪꓺꓼ ꓪꓺꓼ ꓟꓽ ꓘꓴˍ ꓐꓯ ꓖꓶ ꓣꓳ ꓢꓲ ꓡꓲ ꓤ ꓔꓲ ꓪꓴ-ꓢ ꓐꓯ ꓘꓶ ꓡꓯꓼ ꓫꓵ ꓠ ꓠꓹ ꓪ ꓡꓰ ꓝꓲ ꓡꓯ ꓕꓱ ꓡꓱ ꓐꓯ ꓠꓲꓹ ꓫꓵ ꓥ꓿ ꓥ ꓪ ꓠꓲꓹ ꓠꓴ ꓟ ꓫꓬꓹ ꓧꓪ ꓐꓴ ꓠꓬꓲꓸ ꓠꓬꓲ ꓟꓶꓼ ꓘꓶꓽ ꓗꓪ ꓣꓳ ꓐꓴ ꓕꓲ ꓡꓬ ꓐꓰ ꓪꓴ-ꓢ ꓐꓯ ꓘꓶ ꓓꓵꓽ ꓙ ꓠꓬꓲ ꓠꓹ ꓟ ꓐꓱ ꓶ ꓠꓽ ꓠꓲ 1 ꓬꓳ ꓦ ꓕꓳ ꓶ 1 ꓕꓱ ꓗꓪ ꓡꓳꓸ ꓠꓬꓲ ꓓꓴ ꓥꓳ꓿ 1 ꓬꓳ ꓦ ꓕꓳ ꓶ 1 ꓕꓱ 1 ꓝꓲꓸ ꓗꓪ ꓕꓱ ꓗꓪ ꓚꓳ ꓵ ꓩꓴ ꓡ ꓠꓲ ꓬꓲ ꓚꓰ ꓬꓲ ꓪꓴꓸ ꓗꓪ ꓐꓰ ꓙꓳ ꓔꓬ ꓢꓲ ꓥꓪ ꓠꓴꓽ ꓑ ꓙꓽ ꓗꓷ ꓟ ꓥꓪ ꓠꓴꓽ ꓚꓲ ꓛꓬ ꓟꓬ ꓢꓲꓽ ꓡꓰ ꓟꓳꓻ ꓗꓷ ꓟ ꓐꓰ ꓥꓪ ꓠꓴꓽ ꓡꓰ ꓔꓱꓹ ꓠꓬꓲ ꓢꓲ ꓡꓯꓼ ꓒꓯꓹ ꓡꓰ ꓫꓱꓹ ꓠꓬꓲ ꓗꓷ ꓟ ꓢꓯꓼ ꓟꓬ ꓐꓯ ꓘꓶ ꓔꓯ ꓟꓳꓸ ꓢꓷꓸ ꓙ ꓟꓳ ꓙ ꓠꓲꓹ ꓫꓵˍ ꓡꓳ ꓕꓱ ꓡꓱ ꓐꓯˍ꓿ ꓥ ꓪ ꓠꓲꓹ ꓠꓴ ꓟ ꓫꓬꓹ ꓧꓪ ꓐꓴ ꓠꓬꓲꓸ ꓠꓬꓲ ꓟꓶꓼ ꓘꓶꓽ ꓕꓱ ꓕꓲ ꓝꓲꓸ ꓗꓪ ꓡꓰ ꓐꓯˍ ꓐꓯ ꓕꓽ ꓠꓽ ꓠꓲ ꓬꓲ ꓚꓰ ꓪꓴꓸ ꓗꓪ ꓐꓰ ꓙꓳ ꓔꓬ ꓢꓲ ꓠꓬꓲ ꓥꓪ ꓠꓴꓽ ꓡꓰ ꓑ ꓙꓽ ꓗꓷ ꓟ ꓥꓪ ꓠꓴꓽ ꓟꓬ ꓢꓶꓽ ꓡꓰ ꓟꓳꓻ ꓗꓷ ꓟ ꓕꓱ ꓡꓱ ꓐꓯˍ꓿ ꓖꓳ ꓑꓶꓸ ꓓꓴ ꓠꓲ ꓟꓽ ꓥ ꓝꓲ ꓓꓴ ꓐꓴ ꓦꓬꓼ ꓠꓬꓲ ꓗꓪ ꓬꓲ ꓪꓽ ꓡꓰ ꓟꓳꓻ ꓗꓷ ꓟ ꓔꓯ ꓢꓷꓸ ꓙ ꓟꓳ ꓙ ꓟ ꓐꓯ ꓘꓶ ꓥ꓿ ꓖꓳ ꓟ ꓡꓰ ꓐꓰ ꓕꓲ ꓡꓰ ꓠꓬꓲꓸ ꓠꓬꓲ ꓣꓳ ꓢꓲ ꓦꓬꓼ ꓠꓬꓲ ꓗꓪ ꓥ ꓟꓲ ꓪꓴ-ꓢ ꓐꓯ ꓘꓶ ꓗꓪ ꓙꓳ ꓣꓳ ꓐꓴ ꓔꓱꓹ ꓠꓬꓲ ꓕꓯ ꓕꓱ ꓟ ꓥ ꓟꓲ ꓣꓳ ꓐꓴ ꓐꓱ ꓶ ꓢꓷꓸ ꓙ ꓟꓳ ꓙ ꓓꓴ ꓥ ꓐꓷ ꓐꓯ ꓠꓴ ꓟ ꓐꓯ ꓘꓶ ꓕꓲ ꓗꓪ ꓚꓳ ꓢꓷꓸ ꓪ ꓓꓻ ꓐꓷ꓿ ꓖꓳ ꓟ ꓑꓶꓸ ꓓꓴ ꓠꓬꓲꓸ ꓠꓬꓲ ꓟꓶꓼ ꓘꓶꓽ ꓗꓪ ꓣꓳ ꓐꓴ ꓕꓲ ꓡꓬ ꓐꓰ ꓪꓴ-ꓢ ꓐꓯ ꓘꓶ ꓢꓳ ꓠꓬꓲ ꓠꓹ ꓟ ꓬꓲ ꓕꓲ ꓟꓳꓼ ꓠꓽ ꓠꓬꓲ ꓡꓳꓸ ꓠꓬꓲ ꓡꓯ ꓐꓯ ꓠꓴ ꓟ ꓕꓲ ꓕꓲ ꓘꓶꓽ ꓟ ꓥ꓿ ꓥ ꓪ ꓠꓲꓹ ꓠꓴ ꓟ ꓫꓬꓹ ꓧꓪ ꓐꓴ ꓕꓲ ꓧꓪ ꓙꓳ ꓕꓯ ꓮ ꓟ ꓐꓰ ꓤ ꓙꓳ ꓙꓳ ꓬꓲ ꓪꓽ ꓠꓬꓲ ꓟꓸ ꓡ ꓕꓽ ꓠꓽ ꓠꓲ ꓮꓽ ꓘꓶꓸ ꓮ ꓕꓽ ꓟꓶ ꓕꓽ ꓟꓶ ꓥ꓿ ꓪꓴꓸ ꓡꓰ ꓫꓸ ꓪ ꓕꓱ ꓧꓪꓽ ꓓꓴ ꓟ ꓗꓪ ꓬꓲ ꓓꓴ ꓟ ꓗꓪ ꓮꓽ ꓘꓶꓸ ꓮꓽ ꓣꓳ ꓔꓲ ꓗꓳꓸ ꓑꓳꓸ ꓕ ꓑꓳꓸ ꓐꓯ ꓡꓯꓽ ꓘꓳ ꓠ ꓪꓴꓸ ꓡꓰ ꓔꓳꓸ ꓫꓵꓽ ꓪ ꓜꓲ ꓪ ꓜꓲ ꓟꓽ ꓥ ꓤ ꓠꓱ ꓗꓸ ꓠꓯꓸ ꓪꓴꓸ ꓡꓰ ꓗ ꓡ ꓚꓰꓼ ꓐꓷ ꓙꓳ꓿ ꓪꓴꓸ ꓔ ꓕꓲ ꓦꓬꓼ ꓙꓳ ꓔ ꓠꓽ ꓠꓲ ꓤ ꓠꓱ ꓟ ꓠꓲꓹ ꓟ ꓩꓴ ꓠꓬꓽ ꓜꓲ ꓢꓲ ꓠꓲ ꓬꓲ ꓟ ꓔꓯ ꓮ ꓡꓲ ꓬꓰ ꓐꓯ ꓕꓽ ꓠꓲ ꓬꓲ ꓟ ꓔꓯ ꓐꓯ ꓧꓳ ꓗꓷ ꓕꓽ ꓠꓽ ꓬꓲ ꓠꓽ ꓕꓳ ꓕꓲ ꓛꓬ ꓟ ꓗꓪ ꓡꓰ ꓐꓳ ꓐꓯ ꓕꓽ ꓟꓽ ꓥ꓿ ꓥꓪ ꓠꓯꓼ ꓠꓯꓼ ꓕꓽ ꓡꓰ ꓦꓲ ꓢꓶꓹ ꓗꓷ ꓟ ꓪꓽ ꓒꓵꓽ ꓠꓬ 20 ꓓꓳ-ꓡ ꓒꓵꓽ ꓥ ꓕꓲ ꓐꓯˍ ꓬꓴ꓿ ꓪꓴꓸ ꓕꓽ ꓢꓲ ꓠꓲ ꓦꓲ ꓟ ꓢꓶꓹ ꓓꓳ ꓡꓰ ꓕꓽ ꓠꓽ ꓠꓲ ꓥ ꓑꓱꓸ ꓛꓵꓽ ꓮꓽ ꓙꓵ ꓔꓯ ꓡꓳ ꓗꓷ ꓪ꓿ ꓖꓳ ꓟ ꓥ ꓟꓲ 5 ꓓꓳ-ꓡ ꓒꓵꓽ ꓥ ꓕꓲ ꓐꓯ ꓚꓰꓼˍ ꓬꓴ꓿ ꓪꓴꓸ ꓕꓽ ꓠꓽ ꓠꓲ ꓠꓲꓸ ꓟꓲ ꓕꓲ ꓠꓬꓲ ꓟ ꓗꓪ ꓥꓪ ꓟꓵꓽ ꓬꓰ ꓗꓷ ꓟ ꓮꓽ ꓙꓵ ꓠꓬ ꓠꓴ ꓚ ꓚꓴ ꓥ ꓶꓻ ꓡꓯꓼ ꓔꓯ ꓠꓽ ꓟ ꓐꓱ ꓶ 200 ꓓꓳ-ꓡ ꓙꓳˍ ꓡꓳ ꓕꓱ ꓡꓱ ꓐꓯ ꓢꓲ ꓐꓳ ꓦ ꓐꓷˍ ꓬꓴ꓿ ꓕꓳ ꓶ ꓪꓴꓸ ꓟ ꓕꓱ ꓡꓱ ꓐꓳ ꓢꓲ ꓠꓲ ꓤ ꓠꓱ ꓕꓱ ꓟ ꓠꓽ ꓠꓲ ꓙꓰ ꓗꓷꓳ ꓕꓱ ꓡꓱ ꓐꓯˍ꓿ ꓖꓳ ꓕꓽ ꓬꓲ ꓟ ꓠꓽ ꓠꓲ ꓜ ꓚ ꓖꓴ ꓗꓪ ꓚꓳ ꓮꓽ ꓤ ꓤ ꓓꓳ ꓡ ꓢꓲ ꓠꓲ ꓬꓲ ꓤ ꓡꓰ ꓗꓷ ꓔ ꓟ ꓕꓳ ꓛꓬ ꓕꓱ ꓟ ꓔꓯ ꓮꓽ ꓤ ꓤ ꓥ ꓠꓬꓲ ꓕꓽ ꓠꓽ ꓠꓲ ꓬꓲ ꓟ ꓠꓽ ꓠꓲ ꓮ ꓡꓲ ꓬꓰ ꓐꓯ ꓕꓽ ꓟ ꓥ ꓮꓽ ꓘꓶꓸ ꓓꓵꓽ ꓙꓽ ꓠꓬꓲ ꓔꓬ ꓐꓯˍ꓿ ꓬꓲ ꓓꓵꓽ ꓙꓽ ꓠꓬꓲ ꓢꓲ ꓠꓲ ꓬꓲ ꓤ ꓡꓰ ꓐꓳ ꓔ ꓟ ꓓꓳ-ꓡ 200 ꓖꓳ ꓓꓳ-ꓡ ꓖꓳ ꓟ ꓔꓯ ꓬꓲ ꓓꓵꓽ ꓙꓽ ꓠꓬꓲˍ꓿ ꓖꓳ ꓟ ꓡꓰ ꓐꓰ ꓕꓲ ꓡꓬ ꓬꓲ ꓟꓹ ꓟ ꓡꓰ ꓕꓳ ꓒꓬꓽ ꓖꓳ ꓟ ꓔꓯ ꓵ ꓗꓷ ꓗꓸ ꓠꓯꓸ ꓕꓽ ꓠꓽ ꓠꓲ ꓗꓴꓸ ꓢ ꓕꓲ ꓒꓳꓹ ꓟ ꓗꓪ ꓗꓹ ꓕꓱ ꓡꓱ ꓒꓳꓹ ꓗꓷ ꓢꓲ ꓠꓲ ꓬꓲ ꓟꓹ ꓟ ꓕꓲ ꓧꓪ ꓐꓳ ꓖꓶˍ ꓟ ꓠꓬ ꓮ ꓡꓲ ꓐꓳ ꓖꓶˍ ꓐꓯ ꓕꓯ ꓥꓪ ꓤ ꓠꓴ ꓔꓯ ꓠꓽ ꓠꓲ ꓥꓪ ꓦꓰꓼ ꓟ ꓘꓴꓽ ꓠꓯꓸꓼ ꓗꓪ 9 ꓦ ꓟꓯ ꓢꓲ ꓠꓬꓲ 10 ꓦ ꓕꓯ ꓠꓴ ꓔꓯ ꓦꓵꓻ ꓔ ꓡꓳ꓿ ꓖꓳ ꓡꓱ ꓥ ꓟꓲ ꓠꓴ ꓔꓯ ꓥꓪ ꓪꓽ ꓒꓵꓽ ꓟꓽ ꓔꓯꓸ ꓔ ꓕꓱ ꓡꓱ ꓐꓯˍ ꓙꓳ꓿ ꓪꓽ ꓒꓵꓽ ꓠꓽ ꓠꓲ ꓮꓸ ꓬꓸ ꓩꓴ ꓔꓲ ꓥ ꓕꓱ ꓡꓱ ꓐꓯˍ ꓙꓳ꓿ ꓪꓴꓸ ꓔ ꓠꓽ ꓠꓲ ꓠꓴ ꓦꓵꓻ ꓡ ꓕꓲ ꓠꓬꓲ ꓗꓪ ꓙꓳ ꓠꓴ ꓔꓯ ꓠꓳꓹ ꓠꓳꓽ ꓖꓶ ꓛꓵꓼ ꓕꓳ ꓟ ꓠꓽ ꓠꓲ ꓠꓲꓸ ꓟꓲ 13 ꓘꓳꓼ ꓗꓪ ꓛꓲ ꓠꓴ ꓔꓯ ꓥ ꓡꓰ ꓠꓳꓹ ꓠꓳꓽ ꓔꓳ ꓗꓷ ꓢꓲ ꓬꓰ ꓖꓶ ꓙꓽ ꓗꓷꓳ꓿ ꓖꓳ ꓟ ꓥ ꓟꓲ ꓕꓲ ꓒꓯꓼ ꓡꓰ ꓟꓽ ꓒꓵꓽ ꓮꓸ ꓬꓸ ꓩꓴ ꓔꓲ ꓥ ꓪ ꓕꓱ ꓡꓱ ꓐꓳ ꓓꓽ ꓦ ꓙꓳ꓿ ꓪꓴꓸ ꓔ ꓠꓽ ꓠꓲ ꓠꓲꓸ ꓟꓲ ꓗꓪ ꓛꓲ ꓠꓴ ꓔꓯ ꓢꓷꓸ ꓠꓲꓹ ꓤ ꓢꓳ ꓝꓲˍ ꓟ ꓕꓱ ꓟ ꓮꓽ ꓙꓵ ꓥ ꓟꓲ ꓢꓴ ꓟꓲꓽ ꓙꓬ ꓗꓪ ꓙꓲ ꓐ ꓡ ꓠ ꓞꓲ ꓠꓴ ꓔꓯ ꓥ ꓡꓰ ꓦꓵꓻ ꓗꓷ ꓟ ꓮꓽ ꓙꓵ ꓠꓬ ꓪꓽ ꓒꓵꓽ ꓟꓽ ꓙꓳˍ ꓕꓱ ꓟ ꓖꓶ ꓮꓸ ꓬꓸ ꓩꓴ ꓔꓲ ꓥ ꓕꓱ ꓡꓱ ꓐꓯˍ ꓙꓳ꓿ ꓪꓴꓸ ꓔ ꓠꓽ ꓠꓲ ꓠꓴ ꓔꓯ ꓖꓪꓽ ꓓꓴˍ ꓐꓰ ꓠꓬꓲ ꓖꓴ ꓔꓬ ꓖꓴ ꓖꓶˍ ꓟ ꓮꓽ ꓙꓵˍ ꓐꓰ ꓬꓲꓼ ꓔ ꓖꓴ ꓒꓵꓽ ꓮꓽ ꓙꓵ ꓠꓬ ꓠꓴ ꓔꓯ ꓬꓲ ꓒꓵꓽ ꓟꓽ ꓢꓪꓸ ꓔ ꓕꓱ ꓟ ꓥ ꓟꓲ ꓮꓸ ꓬꓸ ꓩꓴ ꓔꓲ ꓥ꓿ ꓬꓲ ꓟ ꓡꓰ ꓕꓱ ꓡꓱ ꓐꓯ ꓖꓶˍ ꓬꓳ꓿ ꓕꓱ ꓡꓱ ꓐꓯ ꓢꓲ ꓠꓲ ꓕꓳ ꓒꓬꓽ ꓟ ꓗꓪ ꓕꓱ ꓡꓱ ꓖꓪ ꓑꓳꓸ ꓠꓴ ꓤꓲ ꓦꓬꓼ ꓠꓬꓲ ꓙꓳˍ ꓕ ꓑꓳꓸ ꓠꓽ ꓠꓲ ꓠꓴ ꓐꓱ ꓶ ꓪꓽ ꓒꓵꓽ ꓟꓽ ꓙꓳˍ꓿ ꓠꓴ ꓔꓯ ꓔꓯ ꓠꓽ ꓟ ꓥꓪ ꓒꓴ ꓟꓽ ꓙꓳˍ꓿ ꓕꓱ ꓟ ꓖꓶ ꓮꓸ ꓬꓸ ꓩꓴ ꓔꓲ ꓥ ꓕꓱ ꓡꓱ ꓐꓳ ꓦ ꓚꓰꓼˍ ꓬꓳ꓿ ꓪꓴꓸ ꓔ ꓠꓲ ꓠꓲ ꓤ ꓠꓱ ꓤ ꓤ ꓕꓲ ꓚꓰ ꓣꓳ ꓟ ꓠꓽ ꓠꓲ ꓬꓲ ꓐꓹ ꓓꓳ ꓬꓲ ꓢꓲ ꓠꓲ ꓡꓽ ꓡ ꓕꓽ ꓬꓲ ꓟ ꓠꓲ ꓐꓳ ꓦ ꓓ ꓕꓳ ꓖꓳ ꓟ ꓔꓯ ꓵ ꓠꓬꓲˍ ꓬꓳ꓿ 9 ꓦ ꓟꓯꓻ ꓗꓷ ꓟ ꓕꓱ ꓟ ꓥ ꓟꓲ ꓮꓸ ꓬꓸ ꓩꓴ ꓥ꓿ ꓕꓱ ꓡꓱ ꓐꓯ ꓔ ꓟ ꓟꓳꓻ ꓕꓽ ꓠꓲ ꓤ ꓠꓱ ꓕꓱ ꓟ ꓡꓰ ꓗꓷ ꓬꓰ ꓐꓯ ꓕꓯ ꓬꓲ ꓟ ꓟ ꓪꓴꓽ ꓒꓬꓽ ꓡꓰ ꓚ ꓟꓽ ꓓꓳꓻ ꓢꓲꓽ ꓐꓯ ꓙꓳ꓿ ꓤ ꓚ ꓖꓴ ꓗꓪ ꓠꓬꓹ ꓢꓲ ꓠꓲ ꓪꓴꓽ ꓒꓬꓽ ꓤ ꓚ ꓠꓬꓹ ꓘꓴꓽ ꓟ ꓘꓴꓽ ꓗꓪ ꓬꓲ ꓟ ꓚ ꓔꓷꓹ ꓢꓲ ꓤ ꓠꓱ ꓕꓳ ꓟ ꓞꓲ ꓝꓲꓸ ꓖꓶ ꓢꓲ ꓠꓬꓲ ꓕꓱ ꓡꓱ ꓐꓯ ꓛꓬ ꓙꓳ꓿ ꓠꓴ ꓡꓰ ꓥꓪ ꓔꓯ ꓦꓵꓻ ꓗꓷ ꓟ ꓮꓽ ꓙꓵ ꓠꓬ ꓥꓪ ꓤꓶꓻ ꓦꓬꓼ ꓠꓬꓲ ꓠꓯꓸꓼ ꓗꓪ ꓬꓲ ꓒꓵꓽ ꓟꓽ ꓙꓳˍ ꓐꓷ꓿ ꓮ ꓟ ꓥꓪ ꓜꓽ ꓜꓲꓼ ꓡꓰꓳ꓿ ꓕꓱ ꓡꓱ ꓐꓯ ꓖꓶ ꓚꓰꓼ ꓙꓳ꓿ ꓥꓪ ꓠꓲꓹ ꓠꓴ ꓟ ꓫꓬꓹ ꓧꓪ ꓐꓴ ꓔꓯ ꓥꓳꓽ ꓕꓱ ꓟ ꓮꓽ ꓘꓶꓸ ꓐꓯ ꓬꓰ꓿ ꓠꓯꓸ ꓟꓯꓸ ꓢꓲ ꓒꓽ ꓬꓰ-ꓢꓴ ꓙꓲ-ꓢꓴ ꓣꓳ ꓐꓱ ꓶ ꓦꓵꓻ ꓡ ꓗꓷ ꓟ ꓦ ꓐ ꓗꓪ ꓛꓲ ꓡꓰ ꓢꓲ ꓒꓽ ꓬꓰ-ꓢꓴ ꓠꓬ ꓥꓪ ꓐꓱ ꓶ ꓦꓵꓻ ꓡ ꓗꓷꓳ ꓐꓯ ꓢꓲ ꓘꓳ ꓣꓴˍ ꓟ ꓕꓯꓽ ꓢꓲ ꓗꓪ ꓠꓬ ꓬꓲ ꓡꓰ ꓥꓪ ꓟꓽ ꓦꓵꓻ ꓡꓯ ꓕꓽ ꓡꓰ ꓥꓪ ꓤꓶꓻ ꓦꓬꓼ ꓠꓬꓲ ꓮꓽ ꓙꓵ ꓠꓬ ꓬꓲ ꓡꓰ ꓜꓽ ꓖꓶ ꓓꓳ ꓡꓰꓳ ꓐꓯ ꓓꓳ ꓟ ꓔꓯ ꓣꓳ ꓐꓳ ꓬꓲ ꓒꓵꓽ ꓚꓬꓹ ꓠ ꓔ ꓡꓳ꓿ ꓕꓱ ꓡꓱ ꓐꓰ ꓔꓯ ꓠꓲꓹ ꓫꓵ ꓥ꓿ ꓠꓵ ꓠꓲꓹ ꓡꓰ ꓥ ꓕꓱ ꓡꓱ ꓐꓯ꓿ ꓤ ꓠꓱ ꓟ ꓟ ꓡꓰ ꓬꓲ ꓤ ꓡꓯ ꓐꓳ ꓖꓶ ꓟ ꓠꓬ ꓥꓪ ꓡꓰ ꓠꓲꓹ ꓟꓲ ꓗꓪ ꓛꓲ ꓠꓴ ꓔꓯ ꓬꓰ ꓖꓶ ꓟ ꓮꓽ ꓙꓵ ꓠꓬ ꓠꓵ ꓠꓲꓹ ꓥ ꓕꓲ ꓐꓯ ꓥ꓿ ꓖꓳ ꓟ ꓑꓶꓸ ꓓꓴ ꓠꓲ ꓠꓲꓹ ꓟꓲ ꓣꓳ ꓤꓲ ꓦꓬꓼ ꓠꓬꓲ ꓗꓪ ꓥ ꓟꓲ ꓢꓲ ꓒꓽ ꓬꓰ-ꓢꓴ ꓙꓲ-ꓢꓴ ꓡꓰ ꓬꓰ ꓗꓷ ꓟ ꓮꓽ ꓙꓵ ꓠꓬ ꓣꓳ ꓐꓱ ꓶ ꓠꓵ ꓠꓲꓹ ꓡꓰ ꓥ ꓡꓳ꓿ ꓕꓲ ꓡꓰ ꓐꓯ ꓠꓲꓹ ꓫꓵ ꓥ꓿ ꓮ ꓢꓳ ꓑ ꓕꓯ ꓟꓴꓽ ꓖꓪ ꓖꓪ ꓗꓷ ꓟ ꓡꓰ ꓐꓰ ꓠꓬꓲ ꓢꓲ ꓒꓽ ꓬꓰ-ꓢꓴ ꓡꓰ ꓙꓲ-ꓢꓴ ꓡꓰ ꓬꓰ ꓗꓷ ꓟ ꓟꓵꓽ ꓖꓳ ꓟ ꓠꓵ ꓠꓲꓹ ꓒꓵꓽ ꓟꓸ ꓖꓶ ꓡ ꓖꓳ ꓟ ꓖꓳ ꓟ ꓔꓯ ꓓꓵꓽ ꓙ ꓠꓬꓲ ꓗꓷ ꓕꓽ ꓠꓬꓲ ꓳ ꓗꓹ ꓛꓲ ꓡꓳ꓿ ꓠꓲꓹ ꓒꓴ ꓡꓳ ꓕꓱ ꓡꓱ ꓐꓯ꓿ ꓖꓳ ꓟ ꓑꓶꓸ ꓓꓴ ꓠꓲ ꓣꓳ ꓠꓽ ꓠꓲ ꓢꓲ ꓒꓽ ꓬꓰ-ꓢꓴ ꓡꓰ ꓙꓲ-ꓢꓴ ꓡꓰ ꓬꓰ ꓗꓷ ꓟ ꓬꓲ ꓒꓵꓽ ꓟꓽ ꓔꓯ ꓡ ꓟ ꓕꓱ ꓟ ꓔꓯ ꓗꓹ ꓛꓲ ꓥ ꓠꓲꓹ ꓒꓴ ꓡꓳ꓿ ꓠꓴ ꓠꓵ ꓠꓲꓹ ꓥꓪ ꓐꓱ ꓶ ꓪꓴꓽ ꓓꓰ ꓡꓰꓳ ꓕꓱ ꓡꓱ ꓐꓯ ꓢꓲ ꓠꓲ ꓡꓯꓼ ꓫꓵ ꓘꓳ ꓣꓴ ꓙꓲꓽ ꓙꓳ ꓡꓳ ꓕꓱ ꓡꓱ ꓐꓯ ꓠꓲꓹ ꓫꓵ ꓥ꓿ ꓠꓲꓹ ꓟꓯꓼ ꓮꓽ ꓟꓬꓹ ꓕꓲ ꓐꓱ ꓣꓳ ꓤ ꓠꓱ ꓘꓴꓽ ꓖꓪ ꓕꓱ ꓡꓱ ꓔꓲ ꓥꓳ꓿ ꓮ ꓟ ꓠꓴ ꓥ ꓠꓲ ꓠꓴ ꓔꓯ ꓪꓴꓸ ꓫꓵꓽ ꓟ ꓬꓰ ꓪꓴꓽ ꓗꓷ ꓓꓯ ꓖꓶ ꓕꓲ ꓫꓵꓽ ꓟ ꓬꓰ ꓪꓴꓽ ꓗꓷ ꓓꓯ ꓖꓶ ꓮꓽ ꓟꓬꓹ ꓧꓪ ꓣꓳ ꓐꓳ ꓕꓱ ꓡꓱ ꓐꓯ ꓗꓷ ꓫꓵꓽ ꓙꓳ꓿ ꓖꓳ ꓡꓱ ꓥ ꓟꓲ ꓮ ꓟ ꓡꓰ ꓖꓶ ꓗꓷ ꓟ ꓠꓵ ꓠꓲꓹ ꓕꓽ ꓢ ꓠꓲ ꓠꓲ ꓪꓴꓽ ꓓꓰ ꓡꓰ ꓟ ꓟꓽ ꓙꓳ꓿ ꓐꓯ ꓓꓳ ꓟ ꓠꓽ ꓠꓲ ꓕꓲ ꓗꓪ ꓚꓳ ꓢꓷ ꓪ ꓔ ꓐꓷ꓿ ꓖꓳ ꓟ ꓡꓰ ꓐꓰ ꓕꓲ ꓡꓰ ꓙꓲ-ꓢꓴ ꓢꓲ ꓤ ꓐꓴ ꓥ ꓟꓲ ꓣꓳ ꓡꓳꓸ ꓔ ꓓꓴ ꓠꓽ ꓠꓲ ꓠꓲꓹ ꓟꓯꓼ ꓮ ꓡꓲ ꓗꓪ ꓥ ꓐꓯ ꓔ ꓠꓲ ꓙꓲ-ꓢꓴ ꓬꓰ-ꓢꓴ ꓥꓪ ꓐꓱ ꓶ ꓫꓵꓻ ꓙ ꓗꓷꓳ꓾ ꓥꓪ ꓐꓱ ꓶ ꓦꓵꓻ ꓡ ꓗꓷꓳ꓾ ꓫꓵꓻ ꓙ ꓗꓷꓳ꓾ ꓬꓲ ꓫꓸ ꓙꓵ ꓟ ꓔꓯ ꓡꓳꓸ ꓢꓲ ꓠꓬꓲ ꓣꓳ ꓐꓳ ꓡꓯꓼ ꓫꓵ ꓙꓲˍ ꓕꓯ ꓢꓲ ꓡꓰ ꓣꓳ ꓤꓲ ꓦꓬꓼ ꓠꓬꓲ ꓗꓪ ꓪꓴꓽ ꓡ ꓓꓴ ꓥ ꓠꓲ ꓠꓴ ꓟ ꓫꓬꓹ ꓧꓪ ꓐꓳ꓿ ꓖ ꓟꓲ ꓫꓵ ꓟꓲ ꓕꓯ ꓦ ꓐꓬꓱꓽ ꓗꓪ ꓟꓳꓻ ꓙꓳ ꓐꓯ ꓢꓲ ꓠꓲ ꓕꓲ ꓣꓳ ꓚ ꓠꓬ ꓠꓴ ꓪ ꓔꓯ ꓓꓵꓽ ꓙ ꓠꓬꓲ ꓕꓽ ꓠꓽ ꓠꓲ ꓪꓽ ꓘꓴ ꓦꓲ ꓕꓲ ꓟ ꓗꓪ 62 ꓣꓳ ꓠꓬꓹ ꓓꓴ ꓟ ꓪꓽ ꓘꓴ ꓘꓶꓽ ꓟ ꓠꓽ ꓠꓲ ꓠꓬꓲꓽ ꓣꓳ ꓔꓲ ꓓꓯ ꓛꓬ ꓥ ꓕꓲ ꓡꓰ ꓐꓯ꓿ ꓥꓳ ꓠꓲꓹ ꓠꓴ ꓟ ꓫꓬꓹ ꓧꓪ ꓐꓴ ꓮꓽ ꓟꓬꓹ ꓧꓪ ꓕꓲ ꓕꓲ ꓗꓹ ꓬꓰ ꓣꓳ ꓪꓽ ꓘꓴ ꓦꓲ ꓕꓱ ꓟ ꓘꓴꓽ ꓗꓪ ꓓꓵꓽ ꓡ ꓐꓯ ꓕꓽ ꓠꓽ ꓠꓲ ꓣꓳ ꓮꓽ ꓟꓬꓹ ꓫꓵꓽ ꓔꓯ ꓓꓵꓽ ꓙ ꓟꓶ꓾ ꓮꓽ ꓟꓬꓹ ꓫꓵꓽ ꓔꓯ ꓓꓵꓽ ꓙ ꓠꓬꓲ꓿ ꓣꓳ ꓦꓲ ꓘꓴꓽ ꓗꓪ ꓥꓳ ꓣꓳ ꓫꓵꓽ ꓖꓶ ꓮꓽ ꓟꓬꓹ ꓫꓵꓽ ꓙꓳ꓿ ꓟꓵꓽ ꓐꓬꓱꓼ ꓘꓶꓽ ꓑꓶꓸ ꓓꓴ ꓮꓽ ꓟꓬꓹ ꓫꓵꓽ ꓙꓳ ꓕꓲ ꓔꓲ ꓔ ꓚꓰꓼ ꓐꓷ꓿ ꓖꓳ ꓟ ꓑꓶꓸ ꓓꓴ ꓠꓲ ꓙꓲ-ꓢꓴ ꓬꓰ-ꓢꓴ ꓡꓰ ꓣꓳ ꓐꓱ ꓶ ꓬꓲ ꓗꓷ ꓟ ꓠꓵ ꓠꓲꓹ ꓕꓱ ꓟ ꓔꓯ ꓓꓵꓽ ꓙ ꓢꓲ ꓠꓬꓲ ꓬꓲ ꓔꓯ ꓡꓯꓼ ꓫꓵ ꓡꓳꓸ ꓢꓲ ꓠꓬꓲ ꓤꓶꓻ ꓦꓬꓼ ꓠꓬꓲ ꓗꓪ ꓙꓲ ꓡꓰ ꓐꓰ ꓡꓯꓼ ꓫꓵ ꓢꓯꓼ ꓖꓶ ꓠꓲꓹ ꓫꓵ ꓥ꓿ ꓮ ꓢꓳ ꓑ ꓝꓲ ꓓꓴ ꓐꓴ ꓐꓯˍ ꓟ ꓡꓰ ꓐꓰ ꓕꓲ ꓡꓰ ꓮ ꓡꓲ ꓐꓯˍ꓾ ꓥꓪ ꓠꓴꓽ ꓠꓽ ꓠꓲ ꓬꓲ ꓚꓰ ꓬꓲ ꓪꓴꓸ ꓗꓪ ꓡꓰ ꓥꓪ ꓠꓴꓽ ꓠꓽ ꓠꓲ ꓮꓽ ꓔꓳ ꓔꓳ ꓢꓷꓸ ꓙ ꓟꓳ ꓙꓳ ꓫꓵꓽ ꓟꓽ ꓥ ꓟ꓾ ꓥꓪ ꓠꓴꓽ ꓟꓬ ꓢꓶꓽ ꓡꓰ ꓟꓳ ꓗꓷꓳ꓾ ꓥꓪ ꓠꓴꓽ ꓠꓸ ꓑꓳ ꓡꓰ ꓑ ꓙꓽ ꓗꓷꓳ꓾ ꓖꓳ ꓟ ꓑꓶꓸ ꓓꓴ ꓢꓷꓸ ꓙ ꓟꓳ ꓙꓳ ꓫꓵꓽ ꓐꓯ ꓘꓶꓽ ꓥ ꓕꓱ ꓡꓱ ꓐꓯˍ꓿ ꓖꓳ ꓟ ꓑꓶꓸ ꓓꓴ ꓣꓳ ꓙꓲ-ꓢꓴ ꓢꓲ ꓤ ꓐꓴ ꓠꓬ ꓡꓳꓸ ꓠꓬꓲ ꓓꓴ ꓕꓱ ꓟ ꓠꓽ ꓠꓲ ꓟꓲ ꓠꓯ ꓕꓱ ꓟ ꓗꓪ ꓮꓽ ꓟꓬꓹ ꓫꓵꓽ ꓮꓽ ꓟꓬꓹ ꓒꓳꓹ ꓙꓳˍ꓿ ꓖꓳ ꓡꓱ ꓥ ꓟꓲ ꓠꓲꓸ ꓟꓲ ꓣꓳ ꓡꓳꓸ ꓠ ꓔ ꓠꓴ ꓠꓲ ꓙꓲ-ꓢꓴ ꓬꓲ ꓒꓬꓱꓽ ꓕꓯ ꓗꓪ ꓬꓲ ꓔꓯ ꓡꓳꓸ ꓢꓲ ꓡꓰ ꓙꓰ ꓠ ꓔꓳꓸ ꓫꓵꓽ ꓥ꓿ ꓮ ꓡꓲ ꓡꓳꓸ ꓡꓰ ꓐꓯ꓾ ꓙꓲ-ꓢꓴ ꓥꓪ ꓐꓱ ꓶ ꓫꓵꓻ ꓙ ꓗꓷꓳ꓾ ꓙꓲ-ꓢꓴ ꓥꓪ ꓐꓱ ꓶ ꓬꓰ ꓗꓷꓳ꓿ ꓖꓳ ꓟ ꓑꓶꓸ ꓓꓴ ꓥꓪ ꓠꓽ ꓠꓲ ꓬꓲ ꓠꓵ ꓠꓲꓹ ꓕꓱ ꓟ ꓡꓯꓸ ꓓꓵꓽ ꓙ ꓛꓲ ꓢꓲ ꓥ ꓡꓳꓸ ꓢꓲ ꓙꓰ ꓠ ꓔ ꓡꓳ ꓐꓯ ꓠꓴ ꓟ ꓔꓯ ꓓꓵꓽ ꓙ ꓛꓲ ꓡ ꓝꓲ ꓠ ꓔ ꓐꓷ ꓐꓯ ꓠꓴ ꓡꓯꓼ ꓫꓵ ꓕꓱ ꓡꓱ ꓔꓲ ꓚ ꓪ꓿ ꓒꓲ-ꓡꓲ-ꓒꓲ ꓕꓳ 3 ꓕꓱ 13 ꓝꓲ ꓗꓪ ꓡꓰ ꓐꓯ꓾ ꓬꓲꓼ ꓤ ꓠꓬꓲ ꓤ ꓐꓴꓳ ꓥꓪ ꓠꓬ ꓟꓶ ꓗꓷ ꓐꓰ ꓟꓽ ꓚ ꓢꓰꓽ꓿ ꓖꓳ ꓡꓱ ꓥ ꓟꓲ ꓥꓪ ꓠꓽ ꓕꓲ ꓫꓵꓽ ꓡꓰ ꓬꓰ ꓡꓳ ꓐꓰ ꓝꓲ ꓓꓴ ꓒꓳ-ꓡꓳ ꓡꓰ ꓐꓯ꓿ ꓗꓸ ꓠꓯꓸ ꓫꓵ ꓟ ꓮꓽ ꓙꓵ ꓔꓯ ꓠꓽ ꓠꓲ ꓥꓪ ꓟꓲ ꓡꓰ ꓗꓷ ꓟ ꓟꓲ ꓕꓯꓽ ꓢꓲ ꓟ ꓔꓯ ꓔꓱꓹ ꓠꓬꓲ ꓢꓲ ꓡꓯꓼ ꓢꓲ ꓙꓰ ꓔꓬ ꓥ ꓕꓱ ꓡꓱ ꓐꓯ꓿ ꓖꓳ ꓟ ꓑꓶꓸ ꓓꓴ ꓠꓲ ꓝꓲ ꓓꓴ ꓒꓳ-ꓡꓳ ꓠꓽ ꓠꓲ ꓬꓲ ꓠꓽ ꓠꓲ ꓮꓽ ꓘꓶꓸ ꓢꓷꓸ ꓠꓲꓹ ꓙꓳ ꓢꓴ ꓥ꓿ ꓚ ꓡꓱ ꓔꓲ ꓡꓯꓼ ꓒꓯꓹ ꓗꓪ ꓢꓳ ꓓꓳ ꓡꓰ ꓢꓴ ꓬꓲ ꓠꓽ ꓠꓲ ꓮꓽ ꓟꓳꓹ ꓟꓳꓻ ꓢꓴ ꓦ ꓢꓴ ꓕꓲ ꓣꓳ ꓥ꓿ ꓖꓳ ꓡꓱ ꓥ ꓟꓲ ꓬꓲ ꓮ ꓡꓲ ꓐꓯ ꓥꓪ ꓤꓶꓻ ꓦꓬꓼ ꓠꓬꓲ ꓠꓬ ꓗꓸ ꓠꓯꓸ ꓢ ꓟ ꓮꓽ ꓙꓵ ꓔꓯ ꓟꓲ ꓡꓰ ꓗꓷ ꓟ ꓥꓪ ꓠꓽ ꓠꓲ ꓟꓲ ꓕꓯꓽ ꓢ ꓙꓲ-ꓢꓴ ꓡꓰ ꓥꓪ ꓔꓯ ꓖꓶˍ ꓟ ꓡꓯꓼ ꓫꓴ ꓔꓯ ꓟꓶ ꓠꓽ ꓟ ꓐꓱ ꓶ ꓥ ꓠꓽ ꓠꓲ ꓗꓳꓸ ꓑꓳꓸ ꓕ ꓑꓳꓸ ꓟꓽ ꓛꓳꓽ ꓠꓬꓲ ꓥ ꓠꓽ ꓠꓲ ꓡꓴ ꓡꓴ ꓖꓰ ꓠꓬꓲ ꓫꓬꓼ ꓥ ꓠꓽ ꓔꓷꓹ ꓠꓬꓲ ꓫꓵꓽ ꓥ ꓕꓱ ꓡꓱ ꓐꓯ꓿ ꓖꓳ ꓟ ꓑꓶꓸ ꓓꓴ ꓠꓲ ꓠꓲꓸ ꓟꓲ ꓣꓳ ꓤꓲ ꓦꓬꓼ ꓠꓬꓲ ꓗꓪ ꓮꓽ ꓟꓬꓹ ꓫꓵꓽ ꓮꓽ ꓟꓬꓹ ꓒꓳꓹ ꓕꓲ ꓐꓱ ꓠꓽ ꓠꓲ ꓥꓪ ꓙꓵꓽ ꓪꓴꓸ ꓞꓳ ꓘꓳꓹ ꓔ ꓡꓳ ꓐꓯ ꓢꓴ ꓡꓰ ꓮꓽ ꓟꓬꓹ ꓙꓳˍ꓿ ꓖꓳ ꓡꓱ ꓥ ꓟꓲ ꓕꓱ ꓟ ꓠꓽ ꓠꓲ ꓐꓬ ꓡꓰ ꓓꓴ ꓕꓲ ꓥ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓣꓳ ꓤꓲ ꓦꓬꓼ ꓠꓬꓲ ꓠꓬ ꓙꓲ-ꓢꓴ ꓔꓯ ꓡꓳꓸ ꓢꓲ ꓟꓽ ꓖꓰ ꓥꓳ ꓐꓯ ꓠꓽ ꓠꓲ ꓘꓶꓻ ꓡꓶꓽ ꓓꓴ ꓔꓯ ꓡꓳꓸ ꓥꓳ ꓐꓯ ꓠꓽ ꓠꓲ ꓘꓶꓻ ꓡꓶꓽ ꓓꓴ ꓖꓳ ꓟ ꓠꓽ ꓠꓲ ꓣꓳ ꓐꓳ ꓐꓱ ꓶ ꓛꓲ ꓕꓲ ꓓꓴ ꓗ ꓡ ꓥ꓿ ꓳꓸ ꓟ ꓑꓶꓸ ꓓꓴ ꓙꓲ-ꓢꓴ ꓔꓯ ꓡꓰ ꓔ ꓥ ꓐꓰ ꓡꓳꓸ ꓢꓲ ꓟꓲꓽ ꓙꓬ ꓙꓰ ꓡꓯ ꓕꓱ ꓡꓱ ꓐꓯ ꓠꓲꓹ ꓫꓵꓽ ꓥ꓿ ꓬꓲ ꓪꓴꓸ ꓕꓲ ꓘꓶꓽ ꓗꓪ ꓠꓽ ꓠꓲ ꓬꓰ-ꓢꓴ ꓔꓯ ꓡꓳꓸ ꓠꓬꓲ ꓡꓯ ꓕꓱ ꓡꓱ ꓐꓯ ꓓꓴ ꓥ꓿ ꓬꓳ-ꓦ ꓕꓳ ꓶ 1 ꓕꓱ 29 ꓝꓲ ꓗꓪ ꓡꓰ ꓐꓯˍ ꓐꓯ ꓠꓬ ꓗꓳ ꓓꓰ ꓔꓲ ꓖꓶ ꓢꓴ ꓬꓳ-ꓦ ꓡꓰ ꓞꓳ ꓒꓯꓹ ꓐꓴ ꓔꓯ ꓐꓯ ꓖꓶˍ ꓡꓳ ꓕꓱ ꓠꓬꓲ ꓠꓹ ꓪꓴ-ꓢ ꓬꓲ ꓮ ꓣꓳ ꓤ ꓟꓲ ꓠꓯ ꓡ ꓞꓳ ꓐꓱ ꓶ ꓚꓱꓸ ꓣꓴ ꓦ ꓗꓷ ꓢꓴ ꓠꓬ ꓖꓳ ꓕꓲ ꓣꓳ ꓟ ꓔꓲ ꓥꓳ ꓟ ꓐꓯ ꓠꓲ ꓬꓲ ꓔ ꓛꓲ ꓡꓰ ꓟꓸ ꓖꓶ꓿ ꓮꓸ ꓫꓵ ꓑꓶꓸ ꓓꓴ ꓥ꓿ ꓠꓵꓻ ꓠꓲꓹ ꓮꓽ ꓙꓵ ꓟꓲ ꓠꓯ ꓞꓳ ꓤ ꓐꓱ ꓶ ꓖꓶ ꓗꓷ ꓟ ꓑꓶꓸ ꓓꓴ꓿ ꓬꓲ ꓪꓽ ꓟꓳꓻˍ ꓟ ꓐꓰ ꓑ ꓙꓽˍ ꓟ ꓔꓯ ꓢꓷꓸ ꓙ ꓟꓳ ꓙˍ ꓟ ꓥ ꓟ ꓑꓶꓸ ꓓꓴ ꓠꓲ ꓢꓲ ꓒꓽ ꓬꓰ-ꓢꓴ ꓙꓲ-ꓢꓴ ꓬꓲ ꓒꓱꓽ ꓔꓯ ꓟꓳꓻ ꓕꓲ ꓖꓼ ꓡꓰ ꓮ ꓣꓳ ꓤ ꓒꓱꓽˍ ꓡꓰ ꓐꓰ ꓠꓵꓻ ꓠꓲꓹ ꓒꓱꓽ ꓒ ꓐꓲ ꓙꓳˍ ꓟ ꓑꓶꓸ ꓓꓴ ꓠꓲ ꓪꓴ-ꓢ ꓬꓲ ꓮ ꓣꓳ ꓤ ꓐꓰ ꓠꓲ ꓖꓳ ꓟ ꓖꓶ ꓗꓷ ꓓꓴ ꓟ ꓥ ꓪ꓿ ꓝꓸ ꓢꓲ ꓠꓬꓲ ꓬꓳ-ꓦ ꓕꓳ ꓶ 1 ꓕꓱ 46 ꓝꓲꓸ ꓗꓪ ꓥ ꓟꓲ ꓡꓰ ꓐꓯˍ꓾ ꓠ-ꓕ-ꓠꓲ-ꓡꓲ ꓕꓲ ꓐꓯ ꓖꓶ ꓠ-ꓢ-ꓡꓱ ꓗꓪ ꓠꓽ ꓠꓲ ꓮꓸ ꓫꓵ ꓕꓲ ꓫꓵ ꓙꓵꓻ ꓫꓵ ꓓꓳ ꓡ ꓠꓬꓲ ꓧꓪ ꓠꓲ ꓐꓯ ꓥ ꓕꓱ ꓡꓱ ꓐꓯ ꓖꓪ ꓕꓽ ꓒꓲ-ꓡꓲ ꓠꓽ ꓠꓲ ꓮ ꓡꓲ ꓐꓯˍ꓾ ꓖꓳ ꓬꓲ ꓔꓯ ꓡꓳꓸ ꓠꓬꓲ ꓟꓴ ꓕꓱ ꓡꓱ ꓐꓯ ꓖꓶ꓿ ꓖꓳ ꓟ ꓡꓰ ꓐꓰ ꓕꓲ ꓡꓰ ꓬꓰ-ꓢꓴ ꓙꓲ-ꓢꓴ ꓒꓱꓽ ꓕꓱ ꓟ ꓔꓯ ꓮ ꓕꓯ ꓡꓳꓸ ꓠꓬꓲ ꓠꓬ ꓠꓵꓻ ꓠꓲꓹ ꓒꓱꓽ ꓒ ꓐꓲ ꓙꓳˍ ꓡꓳ ꓐꓯ ꓓꓳ ꓟ ꓔꓯ ꓡꓯꓼ ꓫꓵ ꓙꓽ ꓜꓲꓼ ꓢꓲ ꓠꓬꓲ ꓣꓳ ꓤꓲ ꓦꓬꓼ ꓠꓬꓲ ꓠꓯꓸꓼ ꓗꓪ ꓗꓳꓸ ꓑꓳꓸ ꓕ ꓑꓳꓸ ꓡꓳꓸˍ ꓟ ꓕꓯꓽ ꓢꓲ ꓠꓬ ꓙꓲ-ꓢꓴ ꓬꓲ ꓒꓱꓽ ꓔꓯ ꓡꓳꓸ ꓢꓲ ꓠꓬꓲ ꓡꓯꓼ ꓫꓵ ꓟꓲ ꓙꓽ ꓙꓰ ꓡꓯ ꓐꓯ ꓢꓯꓼ ꓖꓶ ꓠꓲꓹ ꓫꓵ ꓥ꓿ ꓦꓲ-ꓐꓱ-ꓣꓴ ꓕꓳ 12 ꓕꓱ 2 ꓝꓲꓸ ꓗꓪ ꓡꓰ ꓐꓯˍ ꓐꓯ ꓠꓬ ꓣꓳ ꓙꓵꓻ ꓠꓲꓹ ꓬꓲ ꓚꓬ ꓐꓰ ꓣꓳ ꓙꓵꓻ ꓠꓲꓹ ꓔꓯ ꓪꓴꓽ ꓓꓰ ꓡꓰ ꓝꓲ ꓢꓴ ꓬꓰ-ꓢꓴ ꓔꓯ ꓟꓬ ꓔꓱꓹ ꓡꓳꓸ ꓔ ꓕꓱ ꓡꓱ ꓐꓯˍ꓿ ꓟꓬ ꓔꓱꓹ ꓡꓳꓸ ꓔ ꓟꓽ ꓥ ꓐꓯ ꓕꓱ ꓡꓱ ꓐꓯˍ꓿ ꓗꓳꓸ ꓑꓳꓸ ꓔ ꓑꓳꓸ ꓧꓶꓸ ꓧꓶꓸ ꓟꓳꓻ ꓟꓳꓻ ꓕꓽ ꓡꓳꓸ ꓕꓱ ꓡꓱ ꓐꓯˍ꓿ ꓬꓲ ꓠꓬ ꓬꓲ ꓟꓲꓽ ꓙꓬ ꓗꓪ ꓓꓻˍ ꓟ ꓗꓹ ꓛꓲ ꓓꓴ ꓪꓴꓸ ꓠꓬꓲ ꓝꓸ ꓢꓲ ꓠꓬ ꓡꓰ ꓐꓯˍ ꓐꓰ ꓠꓬ ꓢꓸ ꓔꓳ ꓢꓸ ꓒꓯꓼ ꓟ ꓔꓯ ꓟꓳꓻ ꓟꓽ ꓟꓵ ꓟꓵ ꓡꓯꓼ ꓐꓳ ꓔꓶꓸ ꓓꓴ ꓗꓪ ꓢꓸ ꓙꓵ ꓜꓲꓽ ꓗꓷꓳ ꓕꓱ ꓡꓱ ꓐꓰ ꓟꓸ ꓖꓶ ꓡ ꓡꓳ꓿ ꓖꓳ ꓟ ꓑꓶꓸ ꓓꓴ ꓠꓲ ꓙꓲ-ꓢꓴ ꓙꓲ-ꓢꓴ ꓠꓬ ꓬꓲ ꓡꓯꓼ ꓐꓳ ꓔꓶꓸ ꓓꓴ ꓗꓪ ꓣꓳ ꓐꓴ ꓐꓱ ꓶ ꓢꓸ ꓙꓵ ꓜꓲꓽ ꓗꓷ ꓟ ꓮꓽ ꓙꓵ ꓠꓬ ꓣꓳ ꓐꓴ ꓔꓯ ꓠꓲꓹ ꓠꓵˍ ꓟ ꓑꓶꓸ ꓓꓴ ꓥ ꓡꓳ꓿ ꓬꓲ ꓪꓴ-ꓢ ꓙꓵꓽ ꓠꓬꓲꓸ ꓕꓲ ꓗꓪ ꓠꓬꓲꓸ ꓠꓸ ꓡꓰꓳ ꓕꓱ ꓡꓱ ꓐꓯˍ꓿ ꓖꓳ ꓟ ꓑꓶꓸ ꓓꓴ ꓠꓲ ꓣꓳ ꓡꓳꓸ ꓓꓴ ꓠꓽ ꓠꓲ ꓬꓰ-ꓢꓴ ꓙꓲ-ꓢꓴ ꓥ ꓡꓳ꓿ ꓠꓱꓸ ꓐꓯꓼ ꓗꓪ ꓡꓳꓸ ꓓꓴ ꓮꓽ ꓙꓵ ꓠꓽ ꓠꓲ ꓐꓬ ꓡꓰ ꓓꓴ ꓥ ꓐꓯ ꓓꓴ ꓟ ꓔꓯ ꓡꓯꓼ ꓫꓵ ꓙꓽ ꓜꓲꓼ ꓓꓴ ꓙꓳˍ ꓐꓷ꓿ ꓖꓳ ꓟ ꓑꓶꓸ ꓓꓴ ꓠꓲ ꓪ ꓔꓲ ꓢꓳ-ꓡꓳ-ꓟꓳ ꓡꓰ ꓟꓸ ꓟꓲ ꓚ ꓒ ꓕꓳ ꓶ 1 ꓕꓱ 2 ꓕꓱ ꓗꓪ ꓡꓳꓸ ꓠꓬꓹ ꓕꓯ ꓙꓳˍ ꓟ ꓮꓽ ꓙꓵ ꓠꓽ ꓠꓲ ꓬꓲ ꓖꓳꓽˍ ꓟ ꓥ ꓐꓯ ꓮꓸ ꓫꓵ ꓡꓰ ꓙꓲ ꓖꓴ ꓟꓽ ꓙꓳˍ ꓕꓱ ꓡꓱ ꓐꓯˍ꓿ ꓠꓲꓸ ꓟꓲ ꓣꓳ ꓐꓴ ꓤꓲ ꓦꓬꓼ ꓠꓬꓲ ꓞꓳ ꓙꓳ ꓚꓱꓹ ꓗꓪ ꓠꓽ ꓠꓲ ꓙꓲ ꓖꓴ ꓠꓽ ꓮꓽ ꓘꓶꓸ ꓙꓳˍ ꓥ ꓠꓲ ꓠꓴ ꓟ ꓫꓬꓹ ꓧꓪ ꓐꓴ꓿ ꓖꓳ ꓡꓱ ꓥ ꓟꓲ ꓟꓽ ꓓ ꓟꓽ ꓢ ꓡꓳꓸ ꓠ ꓔ ꓓꓴ ꓟ ꓠꓽ ꓠꓲ ꓙꓲ-ꓢꓴ ꓬꓲ ꓒꓱꓽ ꓔꓯ ꓡꓳꓸ ꓟꓳꓻ ꓡꓰ ꓝꓲ ꓐꓯ ꓢꓲ ꓠꓬꓲ ꓢꓯꓼ ꓖꓶ ꓠꓲꓹ ꓫꓵ ꓥ꓿ 2 ꓕꓲ-ꓟꓳ-ꓕꓲ-ꓪꓴ ꓕꓳ 2 ꓕꓱ 8 ꓝꓲꓸ ꓗꓪ ꓡꓰ ꓐꓯˍ꓾ ꓓ-ꓪꓵ ꓞꓲꓼ ꓤ ꓡꓯꓹ ꓤ ꓬꓲ ꓫꓵꓻ ꓗꓪ ꓐꓰ ꓢꓯꓸ ꯌꯦ ꓡ ꓢꓴ ꓬꓰ-ꓢꓴ ꓙꓲ-ꓢꓴ ꓔꓯ ꓓꓵꓽ ꓙꓽ ꓔ ꓕꓱ ꓡꓱ ꓐꓯˍ꓿ ꓢꓲ ꓒꓽ ꓬꓰ-ꓢꓴ ꓠꓬ ꓫꓵꓻ ꓗꓪ ꓐꓰ ꓢꓯꓸ ꯌꯦ ꓡ ꓗꓷꓳ ꓕꓱ ꓡꓱ ꓐꓯˍ꓿ ꓢꓯꓸ ꯌꯦ ꓡ ꓟ ꓟꓬꓱ ꓓꓳꓽ ꓦ-ꓡꓱ-ꓡꓴ-ꓬ ꓐꓰ ꓫꓱꓸ ꓖꓶ ꓢꓲ ꓠꓬꓲ ꓐꓹ ꓐ ꓡꓯꓼ ꓙ ꓕꓲ ꓛꓱꓽ ꓗꓪ ꓠꓬꓲꓸ ꓠꓸ ꓗꓷ ꓟ ꓬꓰ-ꓢꓴ ꓙꓲ-ꓢꓴ ꓬꓲ ꓔꓯ ꓡꓳꓸ ꓕꓽ ꓢ ꓡꓰ ꓣꓳ ꓤꓶꓻ ꓦꓬꓼ ꓠꓬꓲ ꓠꓯꓸ ꓗꓪ ꓪꓴꓽ ꓡ ꓓꓴ ꓙꓳˍ ꓡꓳ ꓐꓯ ꓓꓳ ꓟ ꓔꓯ ꓡꓯꓼ ꓫꓵ ꓙꓽ ꓜꓲꓼ ꓝꓲ꓿ ꓕꓱ ꓟ ꓔꓯ ꓠꓽ ꓠꓲ ꓗꓳꓸ ꓑꓳꓸ ꓔ ꓑꓳꓸ ꓥ ꓠꓽ ꓒꓶꓻ ꓕꓲ ꓒꓶꓻ ꓒꓶꓻ ꓓꓴ ꓟ ꓠꓽ ꓠꓲ ꓟꓽ ꓒꓶꓻ ꓗꓴꓸ ꓔ ꓝꓲ ꓓꓴ ꓕꓳ ꓶ ꓠꓬꓲ ꓕꓱ ꓠꓬꓲ ꓞꓲ ꓡꓲ ꓗꓪ ꓝꓲꓸ ꓗꓪ ꓡꓰ ꓐꓯˍ ꓐꓰ ꓠꓬ ꓖꓳ ꓡꓱ ꓥ ꓟꓲ ꓫꓵꓻˍ ꓟ ꓡꓰ ꓬꓲ ꓔꓯ ꓧꓪꓸ ꓡꓰ ꓟꓽ ꓘꓴ ꓠꓬꓲ ꓫꓵꓻˍ ꓟ ꓠꓻ ꓫꓸ ꓓꓴ ꓔꓯ ꓪꓴ-ꓢ ꓡꓰ ꓒꓶꓻ ꓩꓴ ꓗꓷ ꓢꓲ ꓬꓰ-ꓢꓴ ꓔꓯ ꓢꓯꓸ ꓬꓲꓼ ꓡ ꓝꓲꓳ ꓕꓱ ꓡꓱ ꓐꓯˍ꓿ ꓖꓳ ꓟ ꓫꓵꓻˍ ꓟ ꓠꓻ ꓫꓸ ꓓꓴ ꓕꓱ ꓟ ꓔꓯ ꓒꓶꓻ ꓩꓴ ꓗꓷꓳ ꓕꓱ ꓡꓱ ꓐꓯˍ꓿ ꓖꓳ ꓟ ꓑꓶꓸ ꓓꓴ ꓬꓲ ꓠꓻ ꓫꓸ ꓗꓷ ꓟ ꓮꓽ ꓙꓵ ꓠꓬ ꓠꓯꓸ ꓟꓯꓼ ꓣꓳ ꓕꓱ ꓗꓪ ꓔꓬ ꓢꓴ ꓮꓽ ꓙꓵ ꓢꓴ ꓐꓱ ꓶ ꓥ ꓡꓳ꓿ ꓖꓳ ꓟ ꓑꓶꓸ ꓓꓴ ꓙꓲ-ꓢꓴ ꓔꓯ ꓔ ꓥ ꓡꓳ ꓪ ꓡꓰ ꓝꓲ ꓐꓰ ꓢꓯꓼ ꓖꓶ ꓠꓲꓹ ꓫꓵ ꓥ꓿ ꓫꓵꓻˍ ꓟ ꓮꓽ ꓙꓵ ꓠꓬ ꓬꓲ ꓔꓯ ꓧꓪꓸ ꓡꓰ ꓟꓽ ꓘꓴ ꓐꓯˍ ꓟ ꓥ꓿ ꓔꓳꓹ ꓠꓷꓼ ꓓꓴ ꓮ ꓟꓬ ꓔꓳꓹ ꓠꓷꓼ ꓡꓰ ꓧꓪꓸ ꓡꓰ ꓟꓽ ꓘꓴ ꓟ ꓑꓶꓸ ꓓꓴ ꓪꓴ-ꓢ ꓬꓲ ꓪꓽ ꓠꓬꓲˍ ꓟ ꓠꓯꓸ ꓗꓪ ꓢꓯꓸ ꓡ ꓗꓷꓳ ꓕꓱ ꓡꓱ ꓐꓯˍ꓿ ꓖꓳ ꓟ ꓑꓶꓸ ꓓꓴ ꓠꓲ ꓙꓲ-ꓢꓴ ꓔꓯ ꓡꓳꓸ ꓠꓹ ꓟ ꓐꓱ ꓶ ꓕ ꓟꓲ ꓡꓰ ꓝꓲ ꓦꓲ-ꓐꓱ-ꓣꓴ ꓕꓳ ꓠꓬꓲꓽ ꓕꓱ ꓗꓴ ꓝꓲ ꓗꓪ ꓬꓲ ꓠꓬ ꓫꓵꓻ ꓗꓷ ꓢꓲ ꓟꓬꓱ ꓓꓳꓽˍ ꓐꓰ ꓞꓳ ꓒꓵꓽˍ ꓟ ꓙꓵꓽ ꓪꓴꓸ ꓞꓳ ꓘꓳꓹ ꓔ ꓟ ꓬꓰ-ꓢꓴ ꓔꓯ ꓣꓳ ꓟꓳˍ ꓡꓳ ꓕꓱ ꓡꓱ ꓐꓯˍ꓿ ꓖꓳ ꓟ ꓑꓶꓸ ꓓꓴ ꓬꓲ ꓠꓽ ꓠꓲ ꓟꓬꓱ ꓓꓳꓽ ꓙꓳˍ ꓟ ꓐꓰ ꓞꓳ ꓒꓵꓽ ꓡ ꓟ ꓟꓶ ꓒꓵꓽ ꓢꓴ ꓥ ꓕꓱ ꓡꓱ ꓐꓯˍ ꓟ ꓑꓶꓸ ꓓꓴ ꓠꓲ ꓬꓰ-ꓢꓴ ꓙꓲ-ꓢꓴ ꓔꓯ ꓮ ꓕꓽ ꓛꓳꓽ ꓪ ꓡꓰ ꓠꓲ ꓮ ꓕꓽ ꓓꓵꓽ ꓙꓽ ꓠꓬꓲ ꓡꓰ ꓠꓲ ꓬꓲ ꓠꓯꓸꓼ ꓗꓪ ꓠꓵꓻ ꓠꓲꓹ ꓒꓵꓽ ꓒ ꓐꓲ ꓙꓳˍ ꓡꓳ ꓐꓯ ꓓꓳ ꓟ ꓔꓯ ꓡꓯꓼ ꓫꓵ ꓙꓽ ꓜꓲ ꓡꓰ ꓝꓲ ꓦꓲ-ꓐꓱ-ꓣꓴ ꓕꓳ 12 ꓕꓱ 1 ꓝꓲꓸ ꓗꓪ ꓡꓰ ꓐꓯˍ ꓐꓰ ꓠꓬ ꓣꓳ ꓙꓵꓻ ꓠꓲꓹ ꓬꓲ ꓚꓰꓼˍ ꓐꓰ ꓣꓳ ꓙꓵꓻ ꓠꓲꓹ ꓔꓯ ꓪꓴꓽ ꓓꓰ ꓡꓰ ꓝꓲ ꓢꓴ ꓬꓰ-ꓢꓴ ꓔꓯ ꓡꓳꓸ ꓔ ꓢꓲ ꓠꓬꓲ ꓣꓳ ꓢꓲ ꓒꓽ ꓪꓴꓽ ꓓꓰ ꓡꓰˍ ꓟ ꓔꓯ ꓡꓯꓼ ꓫꓴ ꓖꓼ ꓙꓰ ꓡꓯ ꓕꓰ ꓐꓯˍ꓿ ꓖꓳ ꓟ ꓑꓶꓸ ꓓꓴ ꓠꓲ ꓣꓳ ꓡꓳꓸ ꓠꓹ ꓟ ꓐꓱ ꓶ ꓠꓽ ꓠꓲ ꓣꓳ ꓙꓵꓻ ꓠꓲꓹ ꓬꓲ ꓚꓰꓼ ꓕꓱ ꓟ ꓠꓬ ꓮ ꓡꓲ ꓗꓪ ꓥ꓿ ꓢꓲ ꓒꓽ ꓬꓰ-ꓢꓴ ꓙꓲ-ꓢꓴ ꓠꓬ ꓥꓪ ꓐꓱ ꓶ ꓫꓵꓻ ꓙ ꓗꓷꓳ꓾ ꓥꓪ ꓐꓱ ꓶ ꓦꓵꓻ ꓡ ꓗꓷꓳ꓾ ꓫꓵꓻ ꓙ ꓗꓷꓳ꓾ ꓢꓯꓸ ꓡ ꓗꓷꓳ ꓐꓯˍ ꓟ ꓠꓽ ꓠꓲ ꓬꓲ ꓚꓰꓼ ꓥ ꓪ꓿ ꓖꓳ ꓟ ꓑꓶꓸ ꓓꓴ ꓖꓳ ꓟ ꓔꓯ ꓮ ꓕꓯ ꓥ ꓟꓲ ꓡꓳꓸ ꓢꓲ ꓠꓬꓲ ꓣꓳ ꓡꓯꓼ ꓫꓵ ꓟꓲꓸ ꓙꓬ ꓙꓰ ꓠ ꓔ ꓐꓷ ꓐꓯ ꓠꓴ ꓟ ꓕꓱ ꓗꓪ ꓚꓳ ꓡꓳꓸ ꓢꓷꓸ ꓡꓰ ꓓꓻ ꓡꓳ꓿ ꓦꓲ-ꓐꓱ-ꓣꓴ ꓕꓳ ꓶ 12 ꓕꓱ 2 ꓝꓲꓸ 3 ꓝꓲꓸ ꓗꓪ ꓡꓰ ꓐꓯˍ ꓐꓰ ꓠꓬ ꓪꓴ-ꓢ ꓡꓯꓼ ꓤ ꓕꓲ ꓛꓱꓽ ꓗꓪ ꓠꓬꓲꓸ ꓠꓸ ꓢꓴ ꓬꓰ ꓞꓳ ꓔꓯ ꓓꓵꓽ ꓙꓽ ꓔ ꓕꓲ ꓐꓯˍ꓿ ꓕꓱ ꓟꓬ ꓫꓵꓽ ꓔꓯ ꓥ ꓟꓲ ꓢꓲ ꓒꓽ ꓬꓰ-ꓢꓴ ꓥꓳ ꓡꓳꓸˍ ꓟ ꓠꓬ ꓬꓲ ꓖꓳ꓾ ꓢꓲ ꓒꓽ ꓬꓰ-ꓢꓴ ꓙꓲ-ꓢꓴ ꓔꓯ ꓥꓳ ꓡꓳꓸˍ ꓟ ꓠꓽ ꓠꓲ ꓬꓲ ꓖꓳ ꓟꓽ ꓗꓷ ꓡꓰ ꓟ ꓮ ꓡꓲ ꓥ ꓟꓲ ꓣꓳ ꓐꓴ ꓔꓯ ꓬꓲ ꓡꓰ ꓠꓵꓻ ꓠꓲꓹ ꓒ ꓑꓳꓸ ꓖꓶ ꓒ ꓑꓲꓸ ꓑꓲꓸ ꓖꓶ ꓗꓷ ꓟ ꓑꓶꓸ ꓓꓴ ꓠꓲ ꓡꓴꓽ ꓐꓴ ꓥꓳ ꓟꓽ ꓥꓳ ꓡꓳꓸ ꓬꓰ ꓟꓽ ꓓ ꓐꓯˍ꓿ ꓟꓬꓱ ꓓꓳꓽˍ ꓐꓰ ꓪꓴꓽ ꓓꓰˍ ꓟ ꓐꓰ ꓙꓵꓽ ꓠꓬꓲꓸ ꓕꓲ ꓮ ꓡꓲ ꓕꓲ ꓫꓵꓽ ꓥ ꓟꓲ ꓮ ꓡꓲ ꓕꓲ ꓫꓵꓽ ꓗꓪ ꓥ ꓟꓲ ꓪꓴꓽ ꓓꓰ ꓡꓰˍ ꓟ ꓢꓲ ꓒꓽ ꓬꓰ-ꓢꓴ ꓙꓲ-ꓢꓴ ꓥ ꓡꓳ ꓐꓰ ꓡꓯꓼ ꓫꓵ ꓟꓸ ꓖꓶˍ ꓡꓳ꓿ ꓠꓲꓹ ꓠꓴ ꓟ ꓫꓬꓹ ꓧꓪ ꓐꓴ ꓖꓳ ꓟ ꓡꓰ ꓐꓰ ꓕꓲ ꓡꓬ ꓔꓯ ꓥꓳ ꓕꓲ ꓘꓶꓽ ꓐꓯ ꓢ ꓠꓲ ꓕꓲ ꓧꓪꓹ ꓙꓳ ꓕꓽ ꓠꓽ ꓠꓲ ꓟꓳꓻ ꓓꓳ ꓕꓽ ꓢꓲ ꓟ ꓗꓪ ꓕꓯ ꓢꓲ ꓕꓯ ꓢꓲ ꓟ ꓗꓪ ꓞꓳ ꓟꓳ ꓒ ꓕꓲ ꓣꓳ ꓜꓶꓽ ꓦ ꓐꓴ ꓢꓲ ꓞꓳ ꓟꓳ ꓒ ꓕꓱ ꓟ ꓠꓽ ꓠꓲ ꓬꓲ ꓟꓸ ꓟꓲ ꓮ ꓡꓲ ꓚ ꓥ ꓐꓯ ꓕꓽ ꓠꓽ ꓠꓲ ꓕꓲ ꓐꓯ ꓙꓳ ꓡꓳ ꓬꓰ ꓟ ꓬꓲ ꓠꓬꓲ ꓠꓶ ꓡꓳ꓿ ꓮꓽ ꓙꓵ ꓢꓴ ꓓꓵꓽ ꓙ ꓒꓳꓹ ꓬꓲꓼ ꓡꓯ ꓐꓯ ꓢꓲ ꓠꓬꓲ ꓪꓴꓸ ꓡꓰ ꓪ ꓞꓹ ꓪ ꓪꓴꓸ ꓡꓰ ꓐꓯ ꓠꓬ ꓕꓽ ꓠꓽ ꓠꓲ ꓖꓳ ꓢ ꓬꓲ ꓗꓴ ꓮꓽ ꓙꓳ ꓗꓪ ꓠꓬꓹ ꓢꓴ ꓟ ꓤ ꓠꓴ ꓬꓲ ꓟ ꓟ ꓠꓽ ꓠꓲ ꓕꓽ ꓪꓳ ꓐꓯ ꓢꓲ ꓠꓲ ꓕꓲ ꓑꓹ ꓕꓲ ꓧꓶꓸ ꓕꓲ ꓑꓹ ꓕꓲ ꓧꓶꓸ ꓔꓴ ꓢꓲ ꓬꓲ ꓔꓯ ꓗꓽ ꓖꓶ ꓐꓯ꓿ ꓪꓴꓸ ꓡꓰ ꓖꓶ ꓞꓳ ꓟꓳꓽ ꓕꓱ ꓟ ꓠꓽ ꓠꓲ ꓟꓽ ꓓ꓿ ꓮ ꓔ ꓐꓯ ꓕꓽ ꓠꓽ ꓬꓲ ꓠꓲꓹ ꓟ ꓘꓴꓽ ꓠꓯꓸꓼ ꓗꓪ ꓚꓵ ꓞꓹ ꓟ ꓟꓽ ꓙꓳ꓾ ꓚꓵ ꓔ ꓟꓽ ꓐ ꓡ ꓟ ꓑꓶꓸ ꓓꓴ ꓪꓴ-ꓢ ꓬꓲ ꓢꓲ ꓒꓽ ꓬꓰ-ꓢꓴ ꓙꓲ-ꓢꓴ ꓡꓻ ꓟ ꓣꓳ ꓐꓴ ꓔꓯ ꓧꓳꓽ ꓡꓻ ꓟ ꓐꓯ ꓟ ꓔꓯ ꓢꓷꓸ ꓙ ꓟꓳ ꓙ ꓠꓹ ꓟ ꓐꓱ ꓟꓽ ꓠꓽ ꓠꓽ ꓔꓴ ꓡ ꓢꓲ ꓠꓲ ꓬꓲ ꓢꓷꓸ ꓙ ꓟꓳ ꓙ ꓔꓬ ꓣꓳ꓿ ꓪꓴꓸ ꓕꓽ ꓠꓽ ꓠꓲ ꓤ ꓠꓴ ꓟ ꓟ ꓠꓽ ꓠꓲ ꓠꓲꓹ ꓢꓲꓽ ꓠꓬ ꓜꓲ ꓢꓲ ꓠꓲ ꓟꓽ ꓥ ꓕꓲ ꓐꓱ ꓟ ꓠꓽ ꓠꓲ ꓖꓳ ꓫꓵꓽ ꓠꓲ ꓡꓳ ꓠꓲ ꓕꓲ ꓫꓵꓽ ꓠꓲ ꓡꓳ ꓠꓲ ꓪꓴꓸ ꓡꓰ ꓮꓽ ꓟꓬꓹ ꓫꓵꓽ ꓔꓲ ꓬꓲ ꓔꓯ ꓬꓰ ꓖꓶ꓿ ꓖꓳ ꓡꓱ ꓥ ꓟꓲ ꓞꓳ ꓟꓳꓽ ꓕꓱ ꓟ ꓠꓽ ꓠꓲ ꓠꓲꓹ ꓟ ꓟꓽ ꓐꓬ ꓡꓰ ꓡꓳꓹ ꓬꓰ ꓟ ꓦꓬꓼ ꓠꓬꓲ ꓠꓶꓽ ꓡ ꓔꓬꓳ꓿ ꓠꓲꓹ ꓠꓵ ꓟ ꓫꓵꓽ ꓤ ꓧꓪ ꓤ ꓐꓴ ꓓꓵꓽ ꓙ ꓒꓳꓹ ꓬꓲꓼ ꓡꓯ ꓐꓯ ꓢꓲ ꓡꓯꓼ ꓫꓵ ꓘꓴ ꓢꓲ ꓟꓸ ꓖꓶ ꓔꓬ ꓙꓳ꓿ ꓪꓴꓸ ꓕꓽ ꓠꓽ ꓠꓲ ꓤ ꓠꓴ ꓟ ꓟ ꓠꓲꓹ ꓢꓲꓽ ꓠꓬ ꓜꓲ ꓢꓲ ꓖꓽ ꓔꓴ ꓡ ꓢꓲ ꓠꓲ ꓡꓯꓼ ꓫꓵ ꓗꓪ ꓕꓲ ꓕꓳ ꓬꓲ ꓔꓯ ꓡꓳ ꓓꓴ ꓬꓰ ꓕꓽ ꓠꓲ ꓬꓲ ꓤ ꓟ ꓮ ꓡꓲ ꓐꓯ ꓐꓯ ꓕꓽ ꓠꓲ ꓮ ꓟꓳ ꓬꓲ ꓔꓯ ꓕꓽ ꓡꓳ꓿ ꓬꓲ ꓠꓽ ꓠꓲ ꓪꓴ-ꓢ ꓡꓰ ꓝꓲ ꓩꓴ ꓡ ꓟ ꓟꓷꓽ ꓠꓷꓹ ꓝꓸ ꓒ ꓥ ꓡꓳ ꓐꓯ ꓢꓲ ꓠꓲ ꓔ ꓛꓲ ꓪꓴꓸ ꓡꓰ ꓐꓯ ꓓꓳ ꓡꓳ ꓙꓳ꓿ ꓪꓴꓸ ꓕꓽ ꓠꓽ ꓠꓲ ꓤ ꓟꓶ ꓤ ꓖꓴ ꓕꓲ ꓣꓳ ꓟ ꓠꓽ ꓠꓲꓹ ꓟ ꓟ ꓟꓬꓽ ꓗꓷ ꓢꓲ ꓠꓲ ꓥꓳ ꓡꓰ ꓬꓲ ꓠꓲꓹ ꓟ ꓟ ꓟꓬꓽ ꓗꓷ ꓢꓲ ꓠꓲ ꓕꓲ ꓕꓳ ꓬꓲ ꓥꓴ ꓐꓲ ꓡꓳ ꓕꓲ ꓐꓯ꓿ ꓪꓴꓸ ꓕꓽ ꓠꓽ ꓠꓲ ꓟꓷꓽ ꓠꓷꓹ ꓝꓸ ꓒ ꓖꓴ ꓕꓲ ꓣꓳ ꓟ ꓬꓲ ꓔꓯ ꓠ ꓠꓬꓲ ꓮꓽ ꓙꓵ ꓞꓳ ꓟꓳ ꓒ ꓟ ꓠꓹ ꓐꓯ ꓮ ꓡꓲ ꓗꓹ ꓣꓱ ꓫꓵꓽ ꓥ ꓠꓴ ꓮꓽ ꓢꓳ ꓕꓽ ꓠꓽ ꓠꓲ ꓥ ꓔꓯ ꓔꓳꓹ ꓢꓲ ꓠꓲ ꓥ ꓔꓯ ꓡꓳ ꓠꓹ ꓟ ꓐꓱ ꓶ ꓥ ꓔꓯ ꓞꓳ ꓙꓳ ꓠꓹ ꓟ ꓐꓱ ꓶ ꓮꓽ ꓟꓬꓹ ꓧꓪ ꓕꓲ ꓬꓰ ꓗꓷ ꓠꓴ ꓟ ꓕꓲ ꓕꓲ ꓑ ꓠꓽ ꓠꓲ ꓮ ꓡꓲ ꓗꓷ ꓡꓰ ꓥ ꓕꓲ ꓐꓯ ꓙꓳ꓿ ꓬꓲ ꓤ ꓠꓴ ꓖꓳ ꓟ ꓠꓽ ꓠꓲ ꓦꓵꓻ ꓡ ꓕꓲ ꓠꓬꓲ ꓗꓪ ꓚꓳꓸ ꓡꓰ ꓪꓴꓽ ꓡ ꓗꓪ ꓛꓲ ꓠꓽ ꓠꓲ ꓫꓸ ꓪ ꓟꓽ ꓕꓱ ꓫꓵꓽ ꓤ ꓠꓴ ꓕꓲ ꓣꓳ ꓥ ꓐꓷˍ ꓙꓳ꓿ ꓖꓳ ꓡꓱ ꓥ ꓟꓲ ꓬꓲ ꓟ ꓡꓰ ꓟꓷꓽ ꓠꓷꓹ ꓝꓸ ꓒ ꓖꓳ ꓟ ꓔꓯ ꓟꓽ ꓓ ꓟꓽ ꓢ ꓗꓸ ꓧꓪ ꓔꓬ ꓟ ꓗꓪ ꓪꓴ-ꓢ ꓦ ꓡꓰ ꓬꓲ ꓟꓷꓽ ꓠꓷꓹ ꓔꓯ ꓒꓴ ꓗꓷ ꓢꓲ ꓠꓲ ꓫꓸ ꓪ ꓕꓱ ꓡ ꓝꓲ ꓥ ꓕꓱ ꓡꓱ ꓐꓯ꓿ ꓠꓲꓹ ꓠꓴ ꓟ ꓫꓬꓹ ꓧꓪ ꓐꓳ ꓔꓲ ꓥꓳ꓿ ꓠꓲꓹ ꓟꓲ ꓟ ꓦꓬꓼ ꓠꓬꓲ ꓗꓪ ꓡꓳꓹ ꓬꓰ ꓟ ꓦꓬꓼ ꓠꓬꓲ ꓠꓶꓽ ꓡ ꓔꓬꓳ꓾ ꓠꓶꓽ ꓡ ꓔꓬꓳ ꓐꓯ ꓢꓲ ꓠꓲ ꓮꓽ ꓟꓬꓹ ꓣꓳ ꓡꓰ ꓕꓲ ꓔꓲ ꓚ ꓔꓬ꓿ ꓠꓲꓹ ꓟꓲ ꓣꓳ ꓟꓸ ꓒ ꓐꓴ ꓖꓶ ꓕꓲ ꓔꓲ ꓚ ꓥꓳ꓿ ꓪꓴ-ꓢ ꓐꓯ ꓘꓶꓽ ꓗꓪ ꓖꓶ ꓡꓳꓹ ꓬꓰ ꓟ ꓦꓬꓼ ꓠꓬꓲ ꓠꓶꓽ ꓡ ꓔꓬꓳ꓾ ꓜꓽ ꓖꓶ ꓜꓽ ꓐꓯ ꓠꓴ ꓟ ꓮ ꓡꓲ ꓟ ꓡꓲ ꓚ ꓔꓬ ꓥ ꓠꓲ ꓠꓴ ꓟ ꓫꓬꓹ ꓧꓪ ꓐꓴ꓿ ꓳ ꓐꓯ ꓠꓲꓹ ꓟꓲ ꓕꓲ ꓗꓪ ꓣꓳ ꓕꓲ ꓗꓪ ꓜꓲꓼ ꓞꓹ ꓢꓴ ꓣꓳ ꓮꓽ ꓙꓵ ꓡꓰ ꓡꓳꓹ ꓬꓰ ꓟ ꓦꓬꓼ ꓠꓬꓲ ꓕꓱ ꓟ ꓘꓴꓽ ꓠꓯꓸꓼ ꓗꓪ ꓜꓽ ꓖꓶ ꓓꓳ ꓡꓰ ꓢꓴ ꓥ꓿ ꓪꓴ-ꓢ ꓡꓰ ꓬꓰ ꓗꓷ ꓟ ꓢꓲ ꓒꓽ ꓬꓰ-ꓢꓴ ꓙꓲ-ꓢꓴ ꓡꓰ ꓬꓰ ꓗꓷ ꓟ ꓒꓱꓽ ꓔꓯ ꓠꓴ ꓡꓳꓸ ꓟꓳ ꓦ ꓪꓯ꓿ ꓬꓲ ꓠꓵ ꓠꓲꓹ ꓒꓱꓽ ꓟꓳꓸ ꓖꓶ ꓡ ꓟ ꓔꓯ ꓠꓴ ꓘꓳ ꓣꓴ ꓦ ꓪꓯ ꓜꓽ ꓜꓲꓼ ꓡꓰ ꓪꓯ ꓐꓯ ꓓꓳ ꓟ ꓠꓽ ꓠꓲ ꓡꓲ ꓡꓲ ꓔꓲ ꓕꓲ ꓔꓲ ꓓꓵꓽ ꓓꓵꓽ ꓙ ꓠꓬꓲ ꓠ ꓔꓳꓸ ꓫꓬꓼ ꓐꓷˍ꓿ ꓖꓳ ꓟ ꓑꓶꓸ ꓓꓴ ꓠꓲ ꓟꓳꓻ ꓓꓳ ꓖꓳ ꓟ ꓘꓴꓽ ꓠꓯꓸꓼ ꓗꓪ ꓔꓬ ꓢꓴ ꓮꓽ ꓙꓵ ꓠꓽ ꓠꓲ ꓪꓴ-ꓢ ꓬꓲ ꓟꓷꓽ ꓠꓷꓹ ꓝꓸ ꓘꓶꓽ ꓖꓳ ꓟ ꓔꓯ ꓘꓳ ꓣꓴ ꓢꓲ ꓠꓬꓲ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓒꓱꓼ ꓡꓳ ꓕꓱ ꓡꓱ ꓐꓯˍ꓿ ꓥꓳ ꓠꓲꓹ ꓠꓴ ꓟ ꓫꓬꓹ ꓪ ꓐꓴ ꓤ ꓠꓱ ꓔꓯ ꓡꓰ ꓠꓲ ꓪꓴ-ꓢ ꓠꓲ ꓣꓱꓽˍ ꓥ꓿ ꓬꓲ ꓣꓱꓽ ꓡ ꓓꓴ ꓟ ꓮꓽ ꓙꓵ ꓟ ꓠꓽ ꓠꓲ ꓕꓲ ꓣꓳ ꓕꓲ ꓫꓵꓽ ꓔꓲ ꓣꓱꓽˍ ꓟ ꓑꓶꓸ ꓓꓴ ꓠꓲ ꓕꓲ ꓐꓱ ꓠꓽ ꓠꓲ ꓡꓯꓼ ꓫꓴ ꓖꓶ ꓟꓽ ꓪꓽ ꓡꓯꓽ ꓘꓳˍ꓿ ꓟꓸ ꓟꓲ ꓚ ꓗꓴꓸ ꓫꓵꓽ ꓤ ꓟꓶ ꓠꓷꓹ ꓚ ꓗꓴꓸ ꓫꓵꓽ ꓤ ꓪꓴꓸ ꓡꓰ ꓫꓱꓸ ꓤ ꓟꓲꓽ ꓬꓰ ꓗꓴꓸ ꓫꓵꓽ ꓤ ꓟꓶ ꓥ꓿ ꓟꓲꓽ ꓐꓯ ꓓꓴ ꓟ ꓠꓽ ꓠꓲ ꓪꓴ-ꓢ ꓡꓰ ꓣꓱꓽˍ ꓓꓴ ꓟ ꓖꓶ ꓟꓽ ꓫꓱꓸ ꓧꓳꓽ ꓕꓲ ꓔꓬ ꓟꓬꓹ ꓫꓵꓽ ꓔ꓿ ꓪꓴꓸ ꓟ ꓑꓶꓸ ꓓꓴ ꓠꓲ ꓗꓴꓸ ꓑꓳꓸ ꓔ ꓑꓳꓸ ꓐꓯ ꓡꓯꓽ ꓘꓳ ꓓꓴ ꓮꓸ ꓫꓵ ꓟꓽ ꓙꓳˍ꓿ ꓮ ꓢꓳ ꓑ ꓞꓳ ꓟꓳꓽ ꓐꓯ ꓪ ꓡꓰ ꓔꓲ ꓥꓳ ꓡꓳꓹ ꓬꓰ ꓟ ꓦꓬꓼ ꓠꓬꓲ ꓠꓶꓽ ꓡ ꓔꓬꓳ꓿ ꓙ ꓖꓶ ꓮ ꓙ ꓐꓯ ꓓꓳ ꓟ ꓕꓲ ꓕꓲ ꓘꓶꓽ ꓟ ꓔꓲ ꓥ ꓪ ꓔꓲ ꓢꓯꓼ ꓖꓶ ꓠꓲꓹ ꓫꓵ ꓥ꓿ ꓖꓳ ꓟ ꓑꓶꓸ ꓓꓴ ꓕꓱ ꓟ ꓖꓶ ꓮꓽ ꓘꓶꓸ ꓮꓽ ꓜꓳꓽ ꓔꓲ ꓣꓳ ꓗꓳ ꓡꓳ ꓗꓪ ꓣꓱꓽ ꓬꓯꓼ ꓡꓳ ꓐꓯ ꓢꓲ ꓠꓲ ꓕꓱ ꓟ ꓔꓯ ꓥ ꓟꓲ ꓡꓯꓼ ꓫꓵ ꓟꓸ ꓖꓶ ꓠꓲꓹ ꓫꓵ ꓫꓬ꓿ ꓳ ꓐꓯ ꓠꓬꓲꓽ ꓘꓶꓽ ꓕꓲ ꓘꓶꓽ ꓗꓪ ꓠꓽ ꓠꓲ ꓟꓴꓽ ꓗꓪ ꓗꓪ ꓡꓳꓸ ꓠꓬꓲ ꓕꓱ ꓡꓱ ꓐꓯ ꓠꓲꓹ ꓫꓵ ꓥ꓿ ꓟꓴꓽ ꓗꓪ ꓗꓪ ꓡꓳꓸ ꓠꓬꓲ ꓡꓯ ꓕꓲ ꓐꓯ ꓠꓲꓹ ꓫꓵ꓿ ꓗꓳ-ꓡꓳ-ꓫꓲ ꓕꓳ ꓶ 3 ꓕꓱ 20 ꓝꓲ ꓗꓪ ꓡꓰ ꓐꓯˍ ꓐꓰ ꓠꓬ ꓠꓴ ꓪꓽ ꓠꓲꓹ ꓟ ꓠꓬ ꓟꓴꓽ ꓗꓪ ꓕꓯꓽ ꓢꓲ ꓗꓪ ꓙꓳˍ ꓟ ꓔꓯ ꓠꓲꓹ ꓥꓳ꓾ ꓟꓲ ꓠꓯ ꓗꓪ ꓙꓳˍ ꓟ ꓔꓯ ꓕꓽ ꓠꓲꓹ ꓥꓳ ꓕꓲ ꓐꓯˍ꓿ ꓟꓲ ꓠꓯ ꓗꓪ ꓟ ꓠꓲꓹ ꓥꓳ ꓓꓴ ꓠꓽ ꓠꓲꓹ ꓫꓵꓽ ꓥ꓿ ꓐꓬ ꓡꓰ ꓛꓵꓽ ꓡꓰ ꓓꓴ ꓠꓲꓸ ꓟꓲ ꓣꓳ ꓐꓴ ꓔꓯ ꓦꓲ ꓙꓳˍ ꓥ꓾ ꓣꓳ ꓐꓴ ꓔꓯ ꓖꓴ ꓜꓴꓽ ꓙꓳˍ ꓥ꓾ ꓕꓱ ꓟ ꓔꓯ ꓥꓳ ꓡꓳꓸ ꓓꓴ ꓟꓽ ꓥ ꓕꓲ ꓐꓯˍ꓿ ꓟꓴꓽ ꓗꓪ ꓗꓪ ꓙꓳˍ ꓟ ꓔꓯ ꓥꓳ ꓡꓳꓸ ꓡꓯ ꓕꓲ ꓡꓰ ꓐꓯˍ꓿ ꓪꓴ-ꓢ ꓡꓰ ꓣꓳ ꓐꓱ ꓶ ꓙꓽ ꓖꓶ ꓔ ꓖꓶˍ ꓟ ꓔꓯ ꓡꓳꓸ ꓢꓲ ꓠꓲ ꓣꓳ ꓟꓲꓽ ꓙꓬ ꓙꓰ ꓠ ꓔ ꓐꓷ ꓐꓯ ꓓꓳ ꓟ ꓕꓲ ꓗꓪ ꓚꓳ ꓟꓳˍ ꓐꓷ꓿ ꓪꓴꓸ ꓟ ꓑꓶꓸ ꓓꓴ ꓠꓬꓲ ꓟꓴꓽ ꓗꓪ ꓗꓪ ꓓꓵꓽ ꓙꓽ ꓔ ꓟ ꓐꓯˍ ꓟ ꓠꓬ ꓝꓲ ꓓꓴ ꓒꓳ-ꓡꓳ ꓡꓰ ꓬꓲ ꓠꓽ ꓟꓽ ꓓ ꓟꓽ ꓢ ꓔꓲ ꓡꓯꓼ ꓫꓵ ꓟꓸ ꓖꓶˍ꓿ ꓚꓵ ꓚꓵ ꓟꓴꓽ ꓗꓪ ꓗꓪ ꓡꓳꓸ ꓠꓬꓲ ꓟꓽ ꓥ ꓐꓯ꓿ ꓬꓲ ꓡꓯꓼ ꓫꓵ ꓕꓲ ꓔꓲ ꓟꓸ ꓖꓶˍ꓿ ꓖꓳ ꓟ ꓡꓰ ꓐꓰ ꓕꓲ ꓡꓬ ꓥꓳ ꓠꓲꓹ ꓟꓲ ꓥ ꓟꓲ ꓡꓲ ꓡꓲ ꓕꓲ ꓡꓰ ꓐꓯ ꓓꓴ ꓟꓴꓽ ꓗꓪ ꓗꓪ ꓡꓳꓸ ꓢꓲ ꓠꓬꓲ ꓣꓳ ꓐꓴ ꓞꓳ ꓜꓳ ꓙꓰ ꓡꓯ꓿ ꓮꓸ ꓫꓵ ꓪꓴꓸ ꓠꓬ ꓐꓯ ꓠꓬ ꓐꓹ ꓐ ꓡꓰ ꓣꓳ ꓐꓴ ꓔꓯ ꓙ ꓖꓶ ꓔ ꓖꓶ ꓟ ꓗꓴꓷꓼ ꓗꓪ ꓠꓽ ꓠꓲ ꓣꓳ ꓕꓱ ꓗꓪ ꓔꓬ ꓟ ꓟꓬ ꓞꓲ ꓡꓰ ꓟꓽ ꓞꓲ ꓫꓵ ꓣꓳ ꓐꓴ ꓔꓯ ꓪꓴ-ꓢ ꓡꓰ ꓙ ꓖꓶ ꓔ ꓖꓶ ꓟ ꓗꓴꓷꓼ ꓙꓳˍ ꓡꓳ ꓠꓲꓹ ꓠꓴ ꓟ ꓫꓬꓹ ꓧꓪ ꓐꓴ꓿ ꓠꓲꓸ ꓟꓲ ꓠꓽ ꓠꓲ ꓣꓳ ꓪꓰ ꓤ ꓡꓰ ꓔꓲ ꓥ꓾ ꓮ ꓡꓲ ꓔ ꓐꓯ ꓕꓽ ꓐꓱ ꓙꓲꓽ ꓡꓰ ꓔꓲ ꓥ꓾ ꓬꓲ ꓗꓳꓽ ꓟ ꓡꓴꓸ ꓦꓲ ꓣꓳ ꓐꓴ ꓖꓰ ꓠ ꓔꓳꓸ ꓫꓵꓽ ꓥ ꓠꓲꓹ ꓠꓴ ꓟ ꓫꓬꓹ ꓧꓪ ꓐꓴ꓿ ꓖꓳ ꓟ ꓑꓶꓸ ꓓꓴ ꓟꓲ ꓠꓯ ꓗꓪ ꓙꓳˍ ꓓꓴ ꓟ ꓠꓽ ꓠꓲ ꓐꓬ ꓡꓰ ꓛꓵꓽ ꓡꓰ ꓓꓴ ꓥ ꓟ ꓑꓶꓸ ꓓꓴ ꓠꓲ ꓟꓴꓽ ꓗꓪ ꓗꓪ ꓙꓳˍ ꓓꓴ ꓟ ꓔꓯ ꓡꓳꓸ ꓢꓲ ꓠꓲ ꓡꓯꓼ ꓫꓵ ꓙꓰ ꓡꓯ꓿ ꓖꓳ ꓟ ꓑꓶꓸ ꓓꓴ ꓠꓲ ꓣꓳ ꓔꓬ ꓖꓴ ꓟꓵˍ ꓐꓰ ꓗꓴꓷꓼ ꓠꓬ ꓟꓴꓽ ꓗꓪ ꓗꓪ ꓕꓲ ꓥ ꓐꓯ ꓓꓳ ꓟ ꓕꓲ ꓔꓲ ꓜꓽ ꓜꓲꓼ ꓓꓴ ꓙꓳˍ꓿ ꓕꓲ ꓧꓪꓹ ꓕꓲ ꓧꓪꓹ ꓠꓽ ꓠꓲ ꓕꓲ ꓓꓵꓽ ꓙꓽ ꓟꓶˍ꓿ ꓮ ꓬꓲ ꓟꓵꓽ ꓓꓴ ꓡ ꓐꓯ ꓖꓶ ꓠꓲ ꓟꓲ ꓠꓯ ꓕꓱ ꓟ ꓔꓯ ꓠꓽ ꓠꓲ ꓦꓲ ꓡꓰ ꓕꓲ ꓪꓴꓻ ꓙꓳˍ ꓓꓴ ꓟ ꓠꓽ ꓮꓸ ꓫꓵ ꓟꓽ ꓗꓷ ꓡ ꓓꓴ ꓓꓵꓽ ꓙꓽ ꓟꓶˍ꓿ ꓮꓽ ꓠꓲꓹ ꓫꓵ ꓠꓲꓹ ꓕꓽ ꓟꓵꓽ ꓓꓴ ꓡ ꓕꓽ ꓠꓽ ꓠꓲ ꓟꓶˍ꓿ ꓮ ꓠꓯ ꓟꓽ ꓙꓲ ꓔꓲ ꓜꓶ ꓠꓽ ꓕꓲ ꓪꓴꓻ ꓔ ꓓꓴ ꓟ ꓠꓽ ꓖꓪ ꓟꓲ ꓠꓯ ꓡꓰ ꓮꓽ ꓡ ꓠꓶꓽ ꓡ ꓕꓱ ꓡꓱ ꓓꓳ ꓡꓳ ꓫꓬꓼ ꓐꓷˍ꓿ ꓪꓴꓸ ꓟ ꓔꓯ ꓓꓵꓽ ꓙꓽ ꓠꓬꓲ ꓕꓽ ꓠꓯ ꓟꓲ ꓠꓯ ꓗꓪ ꓠꓽ ꓠꓲ ꓐꓬ ꓡꓰ ꓓꓴ ꓔꓲ ꓥ꓾ ꓣꓳ ꓦꓲ ꓠꓽ ꓠꓲ ꓟꓴꓽ ꓗꓪ ꓗꓪ ꓔꓲ ꓥ ꓐꓯ ꓓꓴ ꓟ ꓔꓯ ꓗꓹ ꓕꓲ ꓓꓵꓽ ꓙꓽ ꓛꓲ ꓡ ꓓꓴ ꓔꓲ ꓙꓳˍ ꓐꓷ꓿ ꓪꓴꓸ ꓟ ꓑꓶꓸ ꓓꓴ ꓠꓲ ꓬꓳ-ꓦ ꓕꓳ ꓶ 14 ꓕꓱ 1 ꓝꓲꓸ 2 ꓝꓲꓸ ꓗꓪ ꓡꓰ ꓐꓯˍ ꓐꓰ ꓠꓬ ꓠꓴ ꓪꓽ ꓠꓲꓹ ꓟ ꓕꓽ ꓤ ꓢ ꓪꓴ-ꓢ ꓔꓯ ꓙꓵꓻ ꓥꓪ ꓔꓯ ꓙꓵꓻ ꓐꓯˍ꓿ ꓠꓬꓲ ꓝꓲ ꓗꓪ ꓠꓽ ꓠꓬ ꓡꓰ ꓐꓯ ꓥꓪ ꓐꓹ ꓐ ꓦꓲ ꓗꓪ ꓔꓬ ꓖꓴ ꓮꓽ ꓟꓬꓹ ꓙꓳ ꓡꓳ꓿ ꓟꓽ ꓙꓳ ꓕꓯ ꓠꓽ ꓥꓪ ꓠꓴ ꓪꓽ ꓔꓯ ꓧꓶꓸ ꓕꓯ ꓡꓰ ꓐꓯ ꓖꓶ ꓡꓳ ꓫꓵꓽ ꓥ ꓡꓳ ꓕꓱ ꓡꓱ ꓐꓯ꓿ ꓖꓳ ꓡꓱ ꓠꓬꓲ ꓢꓲ ꓒꓽ ꓬꓰ-ꓢꓴ ꓡꓰ ꓣꓳ ꓐꓳ ꓐꓱ ꓶ ꓔꓬ ꓖꓴ ꓫꓬꓹ ꓖꓶ ꓔꓬ ꓕꓱ ꓐꓯ꓿ ꓥ ꓪ ꓠꓲꓹ ꓠꓴ ꓟ ꓫꓬꓹ ꓧꓪ ꓐꓴ ꓟꓽ ꓙꓳ ꓕꓯ ꓠꓽ ꓠꓲ ꓥ ꓠꓴ ꓪꓽ ꓔꓯ ꓧꓶꓸ ꓕꓯ ꓡꓰ ꓐꓯ ꓖꓶ ꓗꓷ ꓟ ꓥ ꓐꓯ ꓕꓱ ꓐꓯ꓿ ꓖꓳ ꓟ ꓑꓶꓸ ꓓꓴ ꓣꓳ ꓐꓳ ꓐꓱ ꓶ ꓔꓬ ꓖꓴ ꓮꓽ ꓟꓬꓹ ꓙꓳ ꓥ꓿ ꓔꓬ ꓖꓴ ꓖꓳ ꓟ ꓗꓪ ꓓꓵꓽ ꓪ ꓠꓹ ꓟ ꓐꓱ ꓶ ꓠꓲ ꓠꓴ ꓙꓲ-ꓢꓴ ꓖꓳ ꓟ ꓔꓯ ꓟꓽ ꓡꓳꓸ ꓔ ꓥꓳ ꓐꓯ ꓠꓽ ꓠꓲ ꓬꓲ ꓠꓵ ꓠꓲꓹ ꓝꓸ ꓖꓳ ꓟ ꓔꓯ ꓟꓽ ꓡꓳꓸ ꓪ ꓥꓳ ꓐꓯ ꓠꓽ ꓠꓲ ꓣꓳ ꓐꓳ ꓐꓱ ꓶ ꓟꓴꓽ ꓗꓪ ꓗꓪ ꓔꓬ ꓖꓴ ꓠꓽ ꓠꓲ ꓟꓽ ꓙꓳ ꓡ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓟꓴꓽ ꓗꓪ ꓗꓪ ꓙꓳ ꓓꓴ ꓟ ꓔꓯ ꓡꓯꓼ ꓫꓵ ꓡꓳꓸ ꓡꓯ ꓐꓰ ꓠꓲ ꓢꓯꓼ ꓖꓶ ꓠꓲ ꓫꓵ ꓥ꓿ ꓦꓲ-ꓐꓱ-ꓣꓴ ꓕꓳ ꓶ 11 ꓕꓱ 16 ꓝꓲ ꓗꓪ ꓡꓰ ꓐꓯ꓾ ꓖꓳ ꓡꓱ ꓥ ꓟꓲ ꓬꓲ ꓪꓽ ꓠꓽ ꓪ ꓜꓲ ꓙꓲˍ ꓟ ꓟꓴꓽ ꓗꓪ ꓗꓪ ꓟ ꓟꓵꓽ ꓔꓯ ꓢꓲꓼ ꓙ ꓡꓳ ꓕꓱ ꓡꓱ ꓐꓯ꓿ ꓪꓴ-ꓢ ꓡꓰ ꓬꓲ ꓪꓽ ꓐꓱ ꓶ ꓡꓳ ꓒꓱ ꓕꓲ ꓟ ꓙꓽ ꓖꓶ ꓔ ꓡꓳ꓿ ꓣꓳ ꓠꓬ ꓕꓱ ꓟ ꓑꓶꓸ ꓓꓴ ꓟꓴꓽ ꓗꓪ ꓗꓪ ꓔꓯ ꓡꓳꓸ ꓠꓬꓲ ꓠ ꓗꓹ ꓥ ꓕꓲ ꓐꓯ꓿ ꓬꓲ ꓪꓽ ꓔꓯ ꓕꓱ ꓡꓱ ꓐꓯ ꓕꓽ ꓠꓽ ꓠꓲ ꓥꓪ ꓟꓬꓽ ꓟꓬꓽ ꓓꓵꓽ ꓙꓽ ꓛꓲ ꓓꓴ ꓟ ꓠꓽ ꓕꓲ ꓔꓲ ꓥ꓿ ꓪꓴ-ꓢ ꓡꓰ ꓙꓽ ꓖꓶ ꓔ ꓐꓯ ꓪꓴ-ꓢ ꓬꓲ ꓑ ꓫꓬꓼ ꓕꓲ ꓜꓴ ꓟ ꓥꓳ ꓐꓯ ꓓꓴ ꓟ ꓠꓽ ꓥ ꓕꓲ ꓔꓲ ꓙꓽ ꓟꓶ꓿ ꓪꓴꓸ ꓡꓰ ꓡ ꓐꓯ ꓖꓶ ꓠꓲ ꓠꓬꓲꓸ ꓠꓬꓲ ꓖꓳ ꓟ ꓔꓯ ꓢꓳ ꓓꓴ ꓟ ꓕꓽ ꓢ ꓠꓽ ꓠꓲ ꓣꓳ ꓐꓳ ꓐꓱ ꓶ ꓙꓽ ꓖꓶ ꓔ ꓡꓳ ꓐꓯ ꓓꓴ ꓟ ꓪ ꓜꓲ ꓐꓲ ꓜꓲ ꓥ ꓐꓯ ꓠꓲ ꓓꓵꓽ ꓙꓽ ꓟꓶ ꓥ꓿ ꓖꓳ ꓑꓶꓸ ꓓꓴ ꓮ-ꓐ-ꓡ-ꓦ ꓡꓰ ꓮ ꓡꓲ ꓬꓰ ꓐꓯ ꓓꓽ ꓠꓲ ꓘꓶꓸ ꓠꓽ ꓟꓵꓽ ꓗꓪ ꓬꓲ ꓔꓯ ꓮꓽ ꓘꓶꓸ ꓙꓲ ꓓꓴ ꓟ ꓐꓬꓽ ꓣꓱꓽ ꓓꓳ ꓠꓴ ꓟ ꓗꓪ ꓮꓽ ꓚꓵ ꓓꓳ ꓠꓴ ꓟ ꓗꓪ ꓬꓲ ꓔꓯ ꓠꓬꓹ ꓝꓲ ꓥ꓿ ꓖꓳ ꓡꓱ ꓥ ꓟꓲ ꓕꓲ ꓮ ꓡꓲ ꓐꓯ ꓐꓯ ꓓꓽ ꓠꓲ ꓥꓪ ꓠꓽ ꓠꓲ ꓕꓱ ꓟ ꓔꓽ ꓢ ꓗꓹ ꓛꓲ ꓟ ꓟꓵꓽ ꓔꓯ ꓢꓲꓼ ꓙ ꓡꓳ ꓕꓲ ꓡꓱ ꓐꓯ꓿ ꓐꓹ ꓐ ꓡꓰ ꓥꓪ ꓐꓱ ꓶ ꓙꓽ ꓖꓶ ꓖꓶ ꓟ ꓦꓲ ꓔꓯ ꓥꓪ ꓢꓲꓼ ꓙ ꓥ ꓕꓲ ꓐꓯ ꓮ-ꓐ-ꓡ-ꓦ ꓡꓰ ꓠꓲ ꓥ ꓪ ꓠꓲꓹ ꓠꓴ ꓟ ꓫꓬꓹ ꓧꓪ ꓐꓴ꓿ ꓠꓲꓸ ꓟꓲ ꓣꓳ ꓦꓲ ꓣꓳ ꓦꓲ ꓘꓴꓽ ꓗꓪ ꓮ ꓟꓬ ꓘꓶꓻ ꓛꓲ ꓜꓽ ꓪ ꓓꓳ ꓪ ꓐꓯ ꓟꓽ ꓘꓪ ꓡꓰ ꓠꓲ ꓪꓴ-ꓢ ꓡꓰ ꓜꓽ ꓖꓶ ꓟ ꓟꓵꓽ ꓔꓯ ꓠꓽ ꓠꓲ ꓪ ꓜꓲ ꓢꓲꓼ ꓙꓰ ꓠ ꓔ ꓐꓷ꓿ ꓥꓳ ꓡꓰ ꓕꓲ ꓡꓰ ꓔ ꓖꓳ ꓟ ꓑꓶꓸ ꓓꓴ ꓠꓲ ꓮ ꓡꓲ ꓐꓯ ꓐꓯ ꓔ ꓟꓴꓽ ꓗꓪ ꓗꓪ ꓟ ꓔꓯ ꓡꓯꓼ ꓫꓵ ꓡꓳꓸ ꓡꓯ ꓡꓯꓼ ꓫꓵ ꓡꓳꓸ ꓢꓲ ꓙꓰ ꓡꓯ ꓐꓹ ꓐ ꓪꓴ-ꓢ ꓬꓲ ꓤ ꓔꓲ ꓠꓵ ꓠꓲꓹ ꓒꓬꓱꓼ ꓟꓬ ꓕꓱ ꓟ ꓔꓯ ꓡꓯꓼ ꓫꓵ ꓡꓳꓸ ꓪ ꓡꓰ ꓝꓲ꓿ ꓦꓲ-ꓐꓱ-ꓣꓴ ꓕꓳ 3 ꓕꓱ 14 ꓝꓲ ꓗꓪ ꓡꓰ ꓐꓯ ꓐꓯ ꓠꓬ ꓟꓲ ꓠꓯ ꓗꓪ ꓮ ꓡꓲ ꓕꓲ ꓟ ꓟꓲ ꓟꓽ ꓤꓲ ꓢ ꓗꓪ ꓢꓲ ꓒꓽ ꓡꓰ ꓣꓳ ꓐꓴ ꓐꓱ ꓶ ꓜꓽ ꓖꓶ ꓔ ꓟ ꓡꓳ ꓒꓱ ꓠꓬ ꓤꓲ ꓟ ꓡꓳ ꓒꓱ ꓥ ꓕꓲ ꓐꓯ꓿ ꓠꓲꓸ ꓟꓲ ꓟ ꓡꓳ ꓒꓱ ꓕꓱ ꓟ ꓔꓯ ꓠꓽ ꓠꓲ ꓥꓳ ꓡꓯ ꓠꓴ ꓓꓵꓽ ꓙꓽ ꓠꓬꓲ ꓟꓲ ꓠꓯ ꓗꓪ ꓟ ꓒꓱ ꓡ ꓟ ꓫꓵꓽ ꓪꓴ ꓔꓯ ꓡꓯꓼ ꓫꓵ ꓓꓵꓽ ꓙꓽ ꓠꓬꓲ ꓕꓽ ꓠꓽ ꓘꓳ-ꓪꓲ ꓕꓱ ꓟ ꓑꓶꓸ ꓓꓴ ꓠꓲ ꓗꓹ ꓘꓶꓽ ꓝꓲꓸ ꓡ ꓠꓽ ꓟ ꓠꓽ ꓠꓲ ꓥ ꓕꓲ ꓢꓯꓸ ꓡꓰ ꓟꓽ ꓙꓽ ꓟꓶ꓿ ꓥ ꓶꓻ ꓤ ꓙꓱꓽ ꓡꓰ ꓖꓳ ꓐꓽ ꓙꓳ ꓢꓲ ꓥꓳ ꓡꓰ ꓟꓽ ꓙꓽ ꓟꓶ ꓦ ꓟ ꓕꓲ ꓪꓴ ꓛꓲ ꓟ ꓮ ꓔ ꓐꓯ ꓟꓲ ꓓꓳꓽ ꓕꓲ ꓠꓬ ꓙꓳ ꓠꓴ ꓟ ꓗꓹ ꓘꓶꓽ ꓠꓽ ꓠꓲ ꓮ ꓗꓪ ꓝꓲꓸ ꓡ ꓢꓲ ꓥꓳ ꓡꓰ ꓪꓴꓸ ꓡꓰ ꓙꓽ ꓟꓶ꓿ ꓪꓴꓸ ꓐꓯ ꓖꓶ ꓠꓲ ꓟꓽ ꓥ ꓐꓯ ꓕꓱ ꓬꓲ ꓡ ꓕꓽ ꓠꓲ ꓙꓲ ꓫꓵ ꓕꓲ ꓫꓵꓹ ꓟꓽ ꓙꓳ꓿ ꓘꓳ-ꓪꓲ ꓑꓶꓸ ꓓꓴ ꓠꓲ ꓡꓰ ꓕꓲ ꓠꓬ ꓙꓳ ꓕꓽ ꓠꓲ ꓐꓹ ꓐ ꓡꓰ ꓣꓳ ꓐꓴ ꓙꓽ ꓖꓶ ꓔ ꓣꓳ ꓐꓴ ꓐꓱ ꓙꓽ ꓖꓶ ꓔ ꓟ ꓦꓲ ꓗꓪ ꓖꓬ ꓓꓴ ꓟ ꓠꓽ ꓠꓲ ꓮ ꓠꓬ ꓗꓹ ꓛꓲ ꓠꓹ ꓢꓲ ꓣꓳ ꓐꓴ ꓥꓳ ꓡꓳꓸ ꓠ ꓔ ꓐꓯ ꓠꓴ ꓔꓯ ꓓꓵꓽ ꓙ ꓠꓬꓲ ꓠꓲ ꓠꓴ ꓟ ꓫꓬꓹ ꓧꓪ ꓐꓴ꓿ ꓟꓲ ꓠꓯ ꓕꓲ ꓫꓵꓽ ꓗꓪ ꓡꓰ ꓣꓳ ꓥꓳ ꓡꓳꓸ ꓔꓬ ꓠꓴ ꓟ ꓔꓯ ꓐꓱ ꓫꓬꓼ ꓠꓯꓸ ꓟꓽ ꓥ꓿ ꓪꓴꓸ ꓕꓽ ꓠꓲ ꓐꓹ ꓐ ꓡꓰ ꓣꓳ ꓐꓳ ꓐꓱ ꓶ ꓜꓽ ꓖꓶ ꓖꓶˍ ꓟ ꓦꓲ ꓖꓳ ꓟ ꓗꓪ ꓙꓲ ꓠꓹ ꓟ ꓐꓱ ꓶ ꓠꓽ ꓠꓲ ꓣꓳ ꓐꓳ ꓡꓯꓼ ꓫꓵꓸ ꓥꓳ ꓡꓳꓸ ꓠ ꓔ ꓫꓵꓽ ꓥ ꓐꓷ꓿ ꓜꓰꓽˍ ꓟ ꓡꓳ ꓒꓱ ꓕꓱ ꓟ ꓔꓯ ꓧꓪꓸ ꓡꓰˍ ꓐꓰ ꓠꓲ ꓕꓲ ꓔꓲꓸ ꓙꓽ ꓟꓶ ꓥ꓿ ꓮꓸ ꓫꓵ ꓪꓴꓸ ꓠꓬꓲ ꓐꓯ ꓕꓽ ꓠꓲ ꓜꓰꓽˍ ꓟ ꓡꓳ ꓒꓱ ꓠꓽ ꓠꓲ ꓣꓳ ꓐꓳ ꓐꓱ ꓶ ꓢꓲ ꓜꓽ ꓖꓶ ꓖꓶˍ ꓧꓪ ꓠꓬ ꓪꓴ-ꓢ ꓔꓯ ꓟꓽ ꓙꓲ ꓢꓴ ꓐꓱ ꓶ ꓠꓽ ꓠꓲ ꓬꓲ ꓟꓽ ꓜꓽ ꓖꓶ ꓖꓳ ꓟ ꓑꓶꓸ ꓓꓴ ꓜꓰꓽˍ ꓟ ꓡꓳ ꓒꓱ ꓟꓽ ꓥ꓿ ꓟꓲ ꓠꓯ ꓗꓪ ꓜꓳꓽˍ ꓟ ꓡꓰ ꓕꓲ ꓫꓵꓽ ꓥ ꓟꓲ ꓐꓬ ꓡꓰ ꓓꓴ ꓥ ꓐꓯˍ ꓟ ꓑꓶꓸ ꓓꓴ ꓠꓲ ꓐꓹ ꓐ ꓡꓰ ꓜꓽ ꓖꓶ ꓖꓶˍ ꓟ ꓦꓲ ꓠꓯꓸꓼ ꓗꓪ ꓓꓵꓽ ꓙꓰ ꓪ ꓠꓹ ꓟ ꓐꓱ ꓶ ꓜꓰꓽˍ ꓟ ꓡꓳ ꓒꓱ ꓗꓪ ꓔꓬ ꓪ ꓠꓹ ꓟ ꓐꓱ ꓶ ꓡꓯꓼ ꓫꓵ ꓣꓳ ꓙꓲ-ꓢꓴ ꓬꓲ ꓒꓬꓱꓽ ꓔꓯ ꓡꓳꓸ ꓢꓲ ꓙꓰ ꓡꓯ꓿ ꓟ-ꓕꓲ ꓕꓳ ꓶ 6 ꓕꓱ 20 ꓝꓲ ꓗꓪ ꓡꓰ ꓐꓯˍ ꓟꓴꓽ ꓗꓪ ꓕꓯꓽ ꓢꓲ ꓗꓪ ꓠꓴ ꓪꓽ ꓒꓵꓽ ꓶ ꓫꓸ ꓔ ꓐꓯˍ ꓖꓳ ꓟ ꓑꓶꓸ ꓓꓴ ꓠꓲ ꓟꓴꓽ ꓗꓪ ꓖꓳ ꓟ ꓗꓪ ꓙꓰ ꓪ ꓠꓹ ꓟ ꓐꓱ ꓶ ꓠꓽ ꓠꓲ ꓟꓸ ꓒ ꓕꓲ ꓐꓱ ꓡꓰ ꓟꓸ ꓟꓲ ꓚ ꓠꓴ ꓕꓲ ꓐꓯˍ ꓠꓴ ꓡꓰ ꓟꓽ ꓗꓶꓸ ꓔ ꓕꓽ ꓠꓲ ꓠꓴ ꓔꓯ ꓠꓴ ꓮ ꓡꓯꓼ ꓗꓷ ꓦ ꓮ ꓡꓯꓼ ꓔꓲ ꓫꓬꓹ ꓪꓴꓽ ꓓꓴ ꓥ ꓕꓲ ꓡꓰ ꓐꓯˍ ꓠꓬ ꓠꓴ ꓗꓷ ꓦ ꓪ ꓡꓰ ꓔꓲ ꓫꓬꓹ ꓪꓴꓽ ꓓꓴ ꓥ ꓐꓱ ꓫꓬꓼ ꓠꓯ ꓠꓴ ꓔꓯ ꓥꓳ ꓡꓰ ꓕꓲ ꓧꓪꓹ ꓜꓳ ꓔ ꓟꓸ ꓒ ꓕꓲ ꓣꓳ ꓟ ꓪꓴꓸ ꓡꓰ ꓦ ꓐꓬꓱꓽ ꓗꓪ ꓙꓰ ꓢꓲ ꓠꓲ ꓟꓶ ꓥ꓿ ꓪꓴꓸ ꓡꓰ ꓦꓲ ꓟ ꓢꓲ ꓒꓽ ꓬꓰ-ꓢꓴ ꓙꓲ-ꓢꓴ ꓡꓰ ꓬꓲ ꓔꓯ ꓧꓳꓽ ꓟꓸ ꓪ ꓡ ꓦꓲ ꓟ ꓕꓲ ꓦꓲ ꓕꓲ ꓦꓲ ꓕꓲ ꓦꓲ ꓟ ꓔꓯ ꓕꓲ ꓡꓯꓼ ꓫꓴ ꓧꓳꓽ ꓟꓸ ꓪ ꓕꓽ ꓠꓽ ꓠꓲ ꓮꓽ ꓘꓶꓸ ꓐꓱꓼ ꓡꓱꓹ ꓫꓵꓽ ꓙꓳ꓾ ꓮꓽ ꓘꓶꓸ ꓟꓽ ꓙꓵꓹ ꓫꓵꓽ ꓤ ꓙꓳ ꓟꓶ ꓥ꓿ ꓮꓽ ꓟꓬꓹ ꓫꓵꓽ ꓔꓯ ꓕꓲ ꓙꓳ ꓚꓰꓼ ꓐꓷˍ ꓙꓳ꓿ ꓪꓴꓸ ꓕꓽ ꓠꓽ ꓠꓲ ꓥ ꓠꓹ ꓟꓸ ꓒ ꓓꓽ ꓟ ꓔꓬ ꓪꓴ-ꓢ ꓐꓯ ꓘꓶ ꓮꓽ ꓙꓵ ꓙꓲ ꓚꓬꓴ ꓫꓬꓼ ꓠꓲ ꓐꓯ ꓢꓲ ꓠꓲ ꓟꓶ ꓥ꓿ ꓟꓸ ꓒ ꓒꓲ-ꓡꓲ ꓡꓰ ꓬꓲ ꓔꓯ ꓮ ꓕꓽ ꓟꓽ ꓕꓽ ꓚꓬꓹ ꓟ ꓖꓶ ꓥꓳ ꓟ ꓠꓯ꓿ ꓪꓴꓸ ꓕꓽ ꓠꓲ ꓙꓲ ꓙꓲ ꓙꓵꓹ ꓫꓵꓽ ꓔꓲ ꓥ ꓐꓱ ꓶ ꓠꓽ ꓠꓲ ꓫꓬꓹ ꓦ ꓥꓳ ꓟ ꓥ ꓠꓽ ꓟꓸ ꓒ ꓔꓲ ꓫꓬꓼ ꓠꓲ ꓐꓯ ꓢꓲ ꓖꓲ ꓕꓽ ꓠꓽ ꓠꓲ ꓡꓳ ꓒꓱ ꓗꓪ ꓬꓲ ꓘꓶꓽ ꓗꓪ ꓢꓲ ꓠꓲ ꓫꓵꓸ ꓦꓲ ꓤ ꓟ ꓔꓯ ꓢꓲ ꓬꓲ ꓔꓯ ꓗꓷ ꓟꓸ ꓪꓽ ꓡ ꓥ ꓕꓲ ꓐꓯ ꓚꓰꓼ ꓐꓷ꓿ ꓖꓳ ꓟ ꓡꓰ ꓐꓰ ꓕꓲ ꓡꓰ ꓠꓴ ꓡꓰ ꓟꓽ ꓗꓷ ꓦ ꓕꓽ ꓠꓽ ꓠꓲ ꓠꓴ ꓔꓯ ꓫꓬꓹ ꓖꓶ ꓠꓹ ꓟ ꓐꓱ ꓶ ꓠꓽ ꓠꓲ ꓮꓸ ꓫꓵ ꓟ ꓠꓲ ꓫꓬꓹ ꓖꓶ ꓡꓯ ꓐꓯ ꓥꓳ ꓡꓰ꓿ ꓟꓲ ꓟꓲ ꓠꓴ ꓪꓽ ꓒꓴꓽ ꓶ ꓠꓽ ꓠꓲ ꓟꓴꓽ ꓗꓪ ꓕꓽ ꓢ ꓒꓴꓽ ꓶ ꓫꓸ ꓔ ꓟꓽ ꓥ ꓐꓯ ꓕꓲ ꓐꓯ ꓟ ꓑꓶꓸ ꓓꓴ ꓠꓴ ꓠꓬ ꓫꓸ ꓦ ꓕꓽ ꓡꓰ ꓠꓴ ꓔꓯ ꓫꓬꓹ ꓪꓽ ꓠꓽ ꓔꓳ ꓫꓬ꓿ ꓠꓴ ꓠꓲ ꓟꓽ ꓫꓸ ꓦ ꓕꓽ ꓠꓽ ꓠꓴ ꓮꓸ ꓫꓵ ꓟ ꓠꓲ ꓣꓴ ꓢꓲ ꓠꓴ ꓔꓯ ꓫꓬꓹ ꓖꓶ ꓐꓯ ꓬꓲ ꓖꓳ ꓔꓬ ꓠꓯ ꓠꓲ꓿ ꓪꓴꓸ ꓟ ꓑꓶꓸ ꓓꓴ ꓠꓲ ꓢꓴ ꓙꓲ ꓙ ꓔꓬ ꓟ ꓦꓬꓼ ꓠꓬꓲ ꓗꓪ ꓠꓴ ꓮ ꓡꓲ ꓕꓲ ꓦꓲ ꓟ ꓗꓪ ꓔꓬ ꓐꓯ꓾ ꓫꓵꓸ ꓦꓲ ꓟ ꓗꓪ ꓔꓬ ꓐꓯ꓾ ꓖꓸ ꓦꓲ ꓟ ꓗꓪ ꓔꓬ ꓐꓯ꓾ ꓢꓲꓽ ꓦꓲ ꓟ ꓗꓪ ꓔꓬ ꓐꓯ꓾ ꓠꓴ ꓮ ꓡꓲ ꓕꓲ ꓦꓲ ꓟ ꓔꓬ ꓠ ꓔ ꓠꓴ ꓠꓴ ꓦꓲ ꓠꓽ ꓠꓲ ꓠꓴ ꓫꓸ ꓠ ꓔꓳ ꓫꓬ ꓐꓯ ꓓꓳ ꓟ ꓠꓽ ꓠꓲ ꓕꓲ ꓜꓽ ꓜꓲꓼ ꓪ ꓡꓰ ꓝꓲ ꓠꓲ ꓠꓴ ꓟ ꓫꓬꓹ ꓧꓪ ꓐꓴ ꓐꓹ ꓐ ꓠꓽ ꓠꓲ ꓫꓬꓹ ꓖꓶˍ ꓥ꓿ ꓖꓳ ꓡꓱ ꓥ ꓟꓲ ꓖꓳ ꓗꓪ ꓓꓵꓽ ꓠꓹ ꓟ ꓒꓵꓽ ꓖꓶ ꓮꓽ ꓙꓵ ꓠꓽ ꓠꓲ ꓣꓳ ꓠꓲ ꓢꓯꓼ ꓕꓵꓼ ꓠ ꓔꓳ ꓫꓬ ꓐꓯ ꓓꓳ ꓟ ꓕꓲ ꓕꓲ ꓜꓽ ꓜꓲꓼ ꓓꓴ ꓙꓳˍ ꓠꓲ ꓠꓴ ꓟ ꓫꓬꓹ ꓧꓪ ꓐꓴ ꓣꓳ ꓬꓲ ꓘꓴ ꓕꓽ ꓡꓯꓼ ꓫꓵ ꓔꓲ ꓢꓯꓼ ꓕꓵꓼ ꓡꓯ ꓐꓯ ꓠꓯ ꓟꓽ ꓥ ꓕꓽ ꓠꓽ ꓠꓲ ꓣꓳ ꓬꓲ ꓟꓽ ꓘꓴ ꓕꓽ ꓢꓲ ꓒꓵꓽ ꓖꓶ ꓠꓽ ꓠꓲ ꓮ ꓗꓪ ꓟꓽ ꓫꓸ ꓙ ꓥꓳ ꓡꓰ ꓣꓳ ꓞꓲ ꓕꓲ ꓞꓲ ꓖꓶ ꓡꓳ ꓡ ꓔꓬ ꓪ ꓐꓯ ꓓꓳ ꓟ ꓕꓲ ꓕꓲ ꓙꓽ ꓟꓶˍ ꓥ꓿ 6 ꓕꓱ 21 ꓝꓲꓸ ꓗꓪ ꓠꓽ ꓠꓲ ꓮ ꓡꓲ ꓐꓯˍ ꓐꓰ ꓠꓬ ꓠꓴ ꓪꓽ ꓒꓵꓽ ꓶˍ ꓡꓰ ꓗꓪ ꓓꓻ ꓠꓬ ꓠꓴ ꓪꓽ ꓟꓲ ꓖꓴ ꓠꓲ ꓠꓴ ꓪꓽ ꓠꓲꓹ ꓟ ꓟꓲ ꓖꓴ ꓗꓪ ꓓꓻ ꓥꓳ ꓟ꓾ ꓠꓴ ꓪꓽ ꓠꓲꓹ ꓟ ꓖꓶ ꓖꓳ ꓟ ꓔꓯ ꓔꓲ ꓥꓳ ꓫꓬ ꓟ ꓐꓯˍ꓿ ꓠꓲꓹ ꓟꓲ ꓕ ꓠ ꓘꓹ ꓗꓪ ꓒꓴ ꓗꓷ ꓔ ꓥꓳ ꓐꓯ ꓕꓽ ꓠꓽ ꓠꓲ ꓥ ꓡꓰ ꓪꓴꓸ ꓡꓰ ꓗꓹ ꓣꓳ ꓐꓯ ꓥꓳ ꓗꓪ ꓕꓲ ꓒꓯꓼ ꓤ ꓙꓳ ꓓꓴ ꓟ ꓔꓯ ꓠꓲ ꓔꓲ ꓗꓪ ꓣꓳ ꓓꓴ ꓜꓱꓽ ꓓꓴ ꓤ ꓟꓽ ꓙꓳ ꓕꓽ ꓠꓲ ꓥ ꓔꓯ ꓖꓳ ꓗꓪ ꓕꓲ ꓒꓯꓼ ꓤ ꓔꓲ ꓗꓷ ꓦ ꓧꓪ ꓛꓲ ꓗꓷ ꓦ ꓧꓪ ꓛꓲ ꓠꓲꓹ ꓟ ꓟ ꓠꓽ ꓖꓳ ꓗꓪ ꓙꓳ ꓙꓳ ꓕꓲ ꓡꓰ ꓥꓳ ꓦ ꓚꓰꓼ ꓐꓷ ꓕꓲ ꓪꓴꓸ ꓟ ꓑꓶꓸ ꓓꓴ ꓠꓲ ꓐꓹ ꓐ ꓔꓬ ꓗꓪ ꓣꓳ ꓐꓴ ꓠꓲ ꓗꓷ ꓔ ꓟ ꓒꓵꓽ ꓶ ꓫꓸ ꓔ ꓟ ꓕꓱ ꓟ ꓔꓯ ꓠꓽ ꓠꓲ ꓣꓳ ꓖꓶ ꓠꓲꓹ ꓟ ꓔꓶ ꓔꓶ ꓠꓬ ꓮ ꓠꓯ ꓥꓪ ꓐꓱ ꓶ ꓠꓽ ꓠꓲ ꓕꓱ ꓗꓪ ꓫꓸ ꓠꓬ ꓐꓯ ꓡꓰ ꓐꓹ ꓐ ꓔꓬ ꓗꓪ ꓥ ꓒꓵꓽ ꓶ ꓫꓸ ꓦ ꓫꓸ ꓟ ꓐꓯ ꓔ ꓣꓳ ꓠꓲꓹ ꓟ ꓠꓽ ꓗꓪ ꓔꓶ ꓔꓶ ꓕꓱ ꓡꓱ ꓥꓳ ꓐ ꓡ ꓥ ꓐꓱ ꓫꓬ ꓠꓯ ꓥꓪ ꓑꓶꓸ ꓓꓴ ꓕꓱ ꓡꓱ ꓥꓳ ꓐ ꓡ ꓠꓹ ꓟ ꓐꓱ ꓶ ꓠꓽ ꓠꓲ ꓟꓴꓽ ꓗꓪ ꓕꓯꓽ ꓢꓲ ꓗꓪ ꓢꓲ ꓒꓵꓽ ꓶ ꓫꓸ ꓔꓯ ꓡꓯ ꓠꓲꓹ ꓠꓴ ꓟ ꓫꓬꓹ ꓧꓪ ꓐꓴ ꓕꓱ ꓡꓱ ꓐꓯ ꓠꓲꓹ ꓫꓵ ꓥ ꓟꓽ ꓥ꓿ ꓣꓳ ꓔꓯ ꓟꓬꓽ ꓜꓲ ꓕꓽ ꓢꓲ ꓠꓲ ꓒꓵꓽ ꓶ ꓫꓸ ꓔ ꓠꓽ ꓠꓲ ꓮꓽ ꓔꓳ ꓞꓳ ꓡ ꓥ ꓐꓯ ꓠꓯ ꓠꓲ ꓣꓳ ꓔꓯ ꓟꓽ ꓙꓳ ꓙꓳ ꓓꓴ ꓟ ꓗꓪ ꓢꓲ ꓠꓲ ꓒꓵꓽ ꓶ ꓡꓯꓼ ꓫꓵ ꓑ ꓠ ꓔꓳ ꓫꓬ ꓐꓯ ꓓꓴ ꓟ ꓠꓯ ꓪꓴꓸ ꓡꓰ ꓔꓲ ꓜꓽ ꓜꓲꓼ ꓓꓴ ꓙꓳ ꓥ꓿ ꓖꓳ ꓟ ꓑꓶꓸ ꓓꓴ ꓟ ꓕꓲ ꓕꓳ ꓶ 5 ꓕꓱ 12 ꓝꓲꓸ ꓗꓪ ꓠꓽ ꓠꓲ ꓟꓴꓽ ꓗꓪ ꓗꓪ ꓠꓴ ꓪꓽ ꓡꓯꓼ ꓫꓴ ꓠꓽ ꓠꓲ ꓬꓲ ꓓꓽ ꓟ ꓥ ꓕꓱ ꓡꓱ ꓐꓯ꓿ ꓖꓳ ꓑꓶꓸ ꓓꓴ ꓠꓲ ꓠꓲꓸ ꓟꓲ ꓮ ꓡꓲ ꓬꓰ ꓡꓯ ꓐꓯ ꓡꓯꓼ ꓫꓴ ꓔꓯ ꓛꓱꓽ ꓗꓪ ꓣꓳ ꓐꓴ ꓐꓯ ꓛꓲ ꓡ ꓔ ꓠꓽ ꓠꓲ ꓢꓯꓸ ꓠꓬ ꓓꓴ ꓕꓲ ꓑ ꓟ ꓣꓳ ꓐꓴ ꓡꓯꓼ ꓫꓴ ꓡꓯꓼ ꓫꓴ ꓟ ꓟꓽ ꓧꓪ ꓦ ꓢꓲ ꓥꓳ ꓡꓰ ꓠꓬ ꓪꓴ-ꓢ ꓟꓲꓽ ꓙꓬ ꓗꓪ ꓡꓯꓼ ꓫꓴ ꓖꓶˍ ꓟ ꓦꓬꓼ ꓠꓬꓲ ꓗꓪ ꓠꓴ ꓣꓴ ꓠꓹ ꓟ ꓮ ꓡꓲ ꓫꓵꓽ ꓕꓲ ꓫꓵꓽ ꓥ ꓐꓯ ꓓꓴ ꓟ ꓔꓯ ꓠꓴ ꓕꓲ ꓘꓶꓽ ꓓꓵꓽ ꓙ ꓠꓬꓲ ꓢꓲ ꓥ ꓡꓯꓼ ꓫꓵꓸ ꓡꓯꓼ ꓫꓵ ꓓꓵꓽ ꓙ ꓠꓬꓲ ꓔꓬ꓿ ꓠꓲꓸ ꓟꓲ ꓥ ꓜꓽ ꓪ ꓓꓴ ꓟ ꓥ ꓓꓳ ꓗꓷ ꓓꓴ ꓟ ꓕꓱ ꓟ ꓮꓽ ꓙꓵ ꓡꓯꓼ ꓫꓴ ꓟ ꓠꓽ ꓠꓲ ꓕꓲ ꓗꓪ ꓔꓲ ꓖꓴ ꓬꓰ ꓐꓯ ꓥ ꓠꓬ ꓛꓲ ꓬꓰ ꓕꓽ ꓢꓴ ꓡꓯꓼ ꓫꓴ ꓣꓴ ꓓꓴ ꓟ ꓦꓬꓼ ꓠꓬꓲ ꓗꓪ ꓥ ꓡꓯꓼ ꓒꓯꓹ ꓟ ꓕꓲ ꓡꓰ ꓚꓴꓸ ꓙꓳ ꓓꓶꓽ ꓠꓬ ꓢꓴ ꓡꓯꓼ ꓒꓯꓹ ꓒꓴꓽ ꓬꓰ ꓡ ꓓꓴ ꓐꓰ ꓠꓬ ꓮ ꓟꓯꓸ ꓧꓪ ꓥ ꓕꓲ ꓓꓵꓽ ꓙ ꓟꓶ ꓢꓴ ꓠꓲ ꓖꓴ ꓡ ꓓꓴ ꓟ ꓔꓯ ꓠꓲ ꓫꓸ ꓟꓴ ꓟ ꓫꓸ ꓟꓴ ꓟ ꓣꓳ ꓠꓲ ꓘꓳ ꓣꓴ ꓢꓲ ꓜꓽ ꓗꓷꓳ꓿ ꓣꓳ ꓠꓽ ꓠꓲ ꓢꓴ ꓔꓯ ꓖꓶ ꓓꓴ ꓟ ꓟꓽ ꓙꓳ꓾ ꓡꓯꓼ ꓫꓴ ꓧꓪ ꓓꓴ ꓟ ꓟꓽ ꓙꓳ ꓕꓽ ꓠꓽ ꓠꓲ ꓢꓴ ꓠꓲ ꓡꓯꓼ ꓫꓴ ꓟ ꓙꓳ ꓡ ꓔ ꓣꓳ ꓮ ꓖ ꓬꓲ ꓙꓽ ꓘꓪ ꓠꓬ ꓢꓲ ꓡꓯꓼ ꓒꓯꓹ ꓟ ꓡꓰ ꓓꓶꓽ ꓠ ꓗꓹ ꓬꓰ ꓥꓳ ꓓꓯ꓿ ꓮ ꓡꓲ ꓬꓲ ꓡꓯ ꓐꓯ ꓠꓲ ꓠꓴ ꓟ ꓫꓬꓹ ꓧꓪ ꓐꓴ ꓘꓳ ꓫꓵꓽ ꓟ ꓘꓴ ꓠꓯꓸꓼ ꓗꓪ ꓮ ꓡꓲ ꓕꓲ ꓫꓵꓽ ꓬꓰ ꓢꓲ ꓠꓬꓲ ꓪꓴ-ꓢ ꓟꓬꓱꓽ ꓡꓰ ꓗꓪ ꓠꓲꓹ ꓡꓱꓸ ꓡꓱ ꓔꓲ ꓢꓯꓼ ꓕꓵꓼ ꓡꓯ ꓐꓯ ꓟꓴꓽ ꓗꓪ ꓗꓪ ꓒꓵꓽ ꓶ ꓫꓸ ꓡꓯ ꓐꓯ ꓐꓯ ꓓꓴ ꓟ ꓡꓯꓼ ꓫꓴ ꓔꓲ ꓓꓵꓽ ꓙꓽ ꓠꓬꓲ ꓡꓯ ꓠꓲ ꓠꓴ ꓟ ꓫꓬꓹ ꓧꓪ ꓐꓴ ꓐꓰ ꓢꓯꓼ ꓖꓶ ꓠꓲꓹ ꓫꓵ ꓥ꓿ ꓢꓯꓸ ꓠꓬ ꓕꓲ ꓑ ꓟ ꓧꓪ ꓧꓪ ꓡꓯ ꓡꓴꓸ ꓘꓴ ꓡꓳ ꓕꓲ ꓑ ꓟ ꓧꓪ ꓣꓱꓽ ꓡꓯ ꓕꓱ ꓡꓱ ꓐꓯ ꓠꓲꓹ ꓫꓵ ꓥ꓿ ꓟꓽ ꓥ ꓕꓽ ꓢꓴ ꓡꓯꓼ ꓫꓴ ꓕꓲ ꓣꓳ ꓟ ꓞꓳ ꓣꓳ ꓬꓰ ꓪ ꓢꓴ ꓕꓲ ꓫꓵꓽ ꓠꓴ ꓕꓲ ꓫꓵꓽ ꓣꓳ ꓬꓰ ꓕꓽ ꓠꓴ ꓠꓽ ꓠꓲ ꓙꓽ ꓘꓪ ꓠꓬ ꓢꓲ ꓡꓯꓼ ꓒꓯꓹ ꓓꓶꓽ ꓠꓲ ꓡꓯꓼ ꓒꓯꓹ ꓡꓰ ꓬꓰ ꓔꓳ ꓓꓶꓽ ꓒꓴ ꓡ ꓥ ꓠꓲ ꓣꓳ ꓖꓶ ꓕꓲ ꓫꓵꓽ ꓔꓲ ꓣꓳ ꓪ ꓓꓳ ꓠꓽ ꓠꓲ ꓠꓲꓸ ꓟꓲ ꓢꓯꓸ ꓠꓬ ꓕꓽ ꓡꓯꓼ ꓫꓵ ꓢꓯꓼ ꓕꓵꓼ ꓠ ꓔ ꓐꓹ ꓐ ꓡꓰ ꓙꓽ ꓖꓶ ꓖꓶ ꓟ ꓗꓴꓷꓼ ꓟ ꓠꓽ ꓠꓲ ꓦꓲ ꓟ ꓠꓽ ꓠꓲ ꓮꓽ ꓘꓶꓸ ꓔꓲ ꓙꓽ ꓐꓯ ꓟꓴꓽ ꓗꓪ ꓗꓴꓷꓼ ꓠꓽ ꓠꓲ ꓮꓽ ꓘꓶꓸ ꓚꓲ ꓧꓹ ꓐꓯ ꓪꓴꓸ ꓐꓯ ꓖꓶ ꓣꓳ ꓠꓲ ꓒꓵꓽ ꓖꓶ ꓟꓽ ꓑ ꓔ ꓠꓲ ꓮꓸ ꓫꓵ ꓟ ꓠꓲ ꓣꓳ ꓘꓴ ꓣꓴ ꓙꓽ ꓐꓯ ꓖꓳ ꓑꓶꓸ ꓓꓴ ꓠꓲ ꓣꓳ ꓘꓴ ꓣꓴ ꓠ ꓔꓳꓸ ꓫꓵꓽ ꓣꓳ ꓖꓶ ꓠ ꓔꓳꓸ ꓫꓵꓽ ꓙꓳˍ ꓟ ꓡꓰ ꓐꓰ ꓕꓲ ꓡꓰ ꓘꓴ ꓣꓴ ꓠ ꓔꓳꓸ ꓫꓵꓽ ꓡꓰ ꓙꓳˍ ꓟ ꓑꓶꓸ ꓓꓴ ꓠꓲ ꓡꓯꓼ ꓫꓵ ꓒꓵꓽ ꓶ ꓢ ꓪ ꓡꓰ ꓝꓲ ꓐꓰ ꓢꓯꓼ ꓖꓶ ꓠꓲꓹ ꓫꓵ ꓥ꓿ ꓠꓴ ꓪꓽ ꓒꓵꓽ ꓶ ꓡꓯꓼ ꓢꓴ ꓠꓽ ꓠꓲ ꓓꓽ ꓟ ꓥ ꓟꓽ ꓥ ꓐꓯ꓿ ꓠꓴ ꓪꓽ ꓟꓬꓱ ꓪꓴ-ꓢ ꓟꓵꓽ ꓗꓪ ꓣꓱꓽ ꓬꓰ ꓗꓷ ꓟ ꓒꓵꓽ ꓶ ꓕꓱ ꓟ ꓠꓽ ꓠꓲ ꓮꓽ ꓔꓳ ꓟꓽ ꓥ ꓟ꓿ ꓫꓸ ꓢꓴ ꓔꓯ ꓬꓰ ꓙ ꓗꓷ ꓓꓴ ꓟ ꓖꓶ ꓮꓽ ꓔꓳ ꓟꓽ ꓥ ꓟꓽ ꓥ꓿ ꓠꓴ ꓪꓽ ꓢꓯꓼ ꓕꓵꓼ ꓗꓷ ꓢꓲ ꓚꓱꓸ ꓬꓰ ꓓꓳ ꓢꓲ ꓧꓪ ꓔ ꓟ ꓒꓵꓽ ꓶ ꓮꓽ ꓙꓵ ꓠꓽ ꓠꓲ ꓠꓴ ꓪꓽ ꓐꓱ ꓶ ꓟꓴꓽ ꓗꓪ ꓗꓴꓷꓼ ꓗꓪ ꓬꓲ ꓓꓽ ꓟ ꓔꓲ ꓢꓪꓸ ꓶ ꓫꓬꓼ ꓟ ꓕꓱ ꓡꓱ ꓐꓯˍ ꓣꓳ ꓐꓴ ꓥꓪꓽ ꓐꓽ ꓔꓲ ꓕꓽ ꓠꓲ ꓞꓲ ꓥꓪꓽ ꓐꓽ ꓒꓵꓽ ꓢꓪꓸ ꓶˍ ꓙꓳ꓿ ꓥꓳ ꓡꓰ ꓳ ꓡꓰ ꓐꓱ ꓫꓬꓼ ꓟꓬ ꓧꓪ ꓑ ꓙꓽ ꓠꓬꓲˍ ꓠꓴ ꓟ ꓡꓰ ꓐꓰ ꓕꓲ ꓡꓰ ꓠꓲꓸ ꓟꓲ ꓣꓳ ꓐꓴ ꓕꓲ ꓦ ꓕꓲ ꓦ ꓟ ꓪꓴ-ꓢ ꓟꓵꓽ ꓗꓪ ꓣꓱꓽ ꓗꓷ ꓕꓽ ꓠꓽ ꓠꓲ ꓢ ꓦ ꓟ ꓠꓽ ꓠꓲ ꓣꓳ ꓐꓴ ꓐꓱ ꓶ ꓙꓳˍ ꓥ꓿ ꓦ ꓑꓹ ꓔ ꓔꓲ ꓶ ꓕꓽ ꓢꓲ ꓟꓽ ꓪ ꓡ ꓐꓰ ꓠꓲ ꓖꓶ ꓕꓽ ꓓꓵꓽ ꓙꓽ ꓟꓶ ꓮꓸ ꓫꓵ ꓪꓴꓸ ꓠꓬ ꓐꓯ ꓠꓬ ꓡꓯꓼ ꓫꓵ ꓒꓵꓽ ꓶ ꓡꓯꓼ ꓫꓵ ꓡꓯꓼ ꓫꓵ ꓠꓸ ꓢꓲ ꓡꓯꓼ ꓫꓵ ꓡꓯꓼ ꓫꓵ ꓠꓸ ꓡꓯꓼ ꓔꓯ ꓠ ꓔꓳꓸ ꓫꓵꓽ ꓥ ꓐꓷ꓿ ꓖꓪ ꓑꓶꓸ ꓓꓴ ꓠꓲ ꓢꓲ ꓒꓽ ꓬꓰ-ꓢꓴˍ ꓟꓲ ꓢꓲ ꓒꓽ ꓬꓰ-ꓢꓴ ꓠꓽ ꓠꓲ ꓟꓴꓽ ꓗꓪ ꓗꓪ ꓙꓳ ꓮ ꓡꓲ ꓐꓰ ꓡꓲ ꓬꓯꓼ ꓡ ꓓꓴ ꓥ ꓕꓲ ꓕꓲ ꓐꓯ ꓫꓬꓼ ꓐꓷˍ ꓥ ꓪ ꓠꓴ ꓪꓽ ꓔꓯ ꓠꓽ ꓠꓲ ꓥ ꓠꓽ ꓠꓲ ꓠꓴ ꓪꓽ ꓦꓲ ꓐꓱ ꓶ ꓦꓲ ꓫꓬꓹ ꓓꓳ ꓔ ꓠꓽ ꓠꓲ ꓥ ꓠꓽ ꓗꓹ ꓣꓴ ꓡꓳ ꓫꓬꓼ ꓟ ꓠꓴ ꓪꓽ ꓔꓯ ꓠꓽ ꓠꓴ ꓪꓽ ꓐꓱ ꓶ ꓠꓲꓹ ꓟ ꓕꓽ ꓙꓽ ꓫꓸ ꓐꓱ ꓡꓯ ꓥ ꓐꓹ ꓐ ꓦꓲ ꓗꓪ ꓔꓬ ꓖꓴ ꓟꓬꓽ ꓣꓳ ꓥ ꓐꓯ꓿ ꓖꓪ ꓑꓶꓸ ꓓꓴ ꓔꓬ ꓖꓴ ꓒ ꓫꓬꓹ ꓓꓳ ꓔ ꓠꓲ ꓗꓹ ꓔꓲ ꓣꓳ ꓔꓯ ꓣꓳ ꓡ ꓓꓴ ꓥ ꓠꓯ ꓪꓴꓸ ꓐꓯ ꓠꓽ ꓠꓲ ꓮ ꓡꓲ ꓬꓰ ꓡꓯ ꓐꓯ꓿ ꓢꓲ ꓒꓽ ꓬꓰ-ꓢꓴ ꓙꓲ-ꓢꓴ ꓬꓲ ꓬꓯꓼ ꓡ ꓟ ꓦꓬꓼ ꓠꓬꓲ ꓗꓪ ꓬꓲ ꓡꓰ ꓣꓴ ꓡ ꓟ ꓦꓬꓼ ꓠꓬꓲ ꓗꓪ ꓠꓴ ꓔꓲ ꓢꓲꓽ ꓢꓲ ꓠꓲꓹ ꓟ ꓢꓲꓽ ꓢꓲ ꓟꓽ ꓬꓰ ꓔ ꓠꓲ ꓠꓴ ꓗꓸ ꓠꓯꓸ ꓞꓰꓻ ꓕꓽ ꓡꓰ ꓬꓰ ꓐꓯ꓿ ꓥꓳ ꓡꓰ ꓝꓲ ꓓꓴ ꓕꓳ ꓶ 1 ꓕꓱ 11 ꓝꓲ ꓗꓪ ꓡꓰ ꓐꓯˍ ꓐꓯ ꓠꓬ ꓟꓴꓽ ꓗꓪ ꓗꓪ ꓮ ꓡꓲ ꓐꓰ ꓓꓯ ꓙꓬ ꓠꓬ ꓝꓮꓲ ꓕꓲ ꓧꓪꓹ ꓬꓯꓼ ꓡ ꓥꓳ ꓐꓯˍ꓿ ꓝꓲ ꓓꓴ ꓐꓴ ꓟꓲꓽ ꓙꓬ ꓗꓪ ꓢꓲ ꓒꓽ ꓬꓰ-ꓢꓴ ꓙꓲ-ꓢꓴ ꓠꓽ ꓠꓲ ꓮ ꓛꓬ ꓪꓽ ꓚꓲ ꓗꓪ ꓙꓳ ꓬꓲ ꓪꓽ ꓟꓴ ꓒꓱ ꓕꓯ ꓗꓪ ꓢꓷꓸ ꓢꓷꓸ ꓡꓰ ꓓꓯ ꓙꓰ ꓗꓷꓳ꓾ ꓟꓳꓻ ꓟꓳꓻ ꓡꓰ ꓓꓯ ꓙꓰ ꓗꓷꓳ꓿ ꓖꓳ ꓟ ꓡꓰ ꓐꓰ ꓕꓲ ꓡꓰ ꓝꓸ ꓢꓲ ꓠꓬꓲ ꓖꓳ ꓗꓪ ꓙꓳ ꓠꓴ ꓪꓽ ꓔꓯ ꓬꓯꓼ ꓡ ꓢꓲ ꓣꓳ ꓡ ꓓꓴ ꓥ ꓟ ꓕꓲ ꓡꓰ ꓐꓯ ꓟꓸ ꓖꓶ꓿ ꓖꓳ ꓟ ꓡꓰ ꓐꓰ ꓕꓲ ꓡꓰ ꓬꓲ ꓓꓯ ꓙꓽ ꓟ ꓟꓸ ꓟꓲ ꓠꓽ ꓠꓲ ꓣꓳ ꓢꓲꓽ ꓢꓲ ꓕꓲ ꓡꓰ ꓚ ꓠꓬ ꓠꓹ ꓠꓹ ꓠꓬ ꓬꓲ ꓬꓯꓼ ꓡ ꓢꓲ ꓠꓬꓲ ꓣꓳ ꓐꓴ ꓔꓯ ꓣꓳ ꓡ ꓟ ꓗꓪ ꓠꓴ ꓐ ꓡ ꓠ ꓔꓯ ꓟꓽ ꓐ ꓡ ꓠ ꓔꓯ ꓐꓯ ꓓꓴ ꓠꓲ ꓟꓲ ꓔꓯ ꓟꓲ ꓚ ꓠꓬ ꓙ ꓮ ꓡꓲ ꓟ ꓡꓲ ꓢꓯꓼ ꓕꓴ ꓶ ꓟꓽ ꓙ ꓐꓯ ꓓꓴ ꓟ ꓠꓽ ꓠꓲ ꓕꓲ ꓗꓪ ꓚꓳ ꓚ ꓪ ꓥ꓿ ꓟ ꓕꓲ ꓕꓳ 27 ꓕꓱ 30 ꓝꓲ ꓗꓪ ꓡꓰ ꓐꓯ ꓐꓯ ꓠꓬ ꓟꓴꓽ ꓗꓪ ꓗꓪ ꓟꓴ ꓗꓴꓸ ꓜꓲꓽ ꓢꓲ ꓓꓯ ꓙ ꓟ ꓡꓰ ꓐꓰ ꓝꓮꓲ ꓟꓴ ꓗꓴꓸ ꓜꓲꓽ ꓢꓲ ꓬꓯꓼ ꓡ ꓥꓳ ꓕꓲ ꓡꓰ ꓐꓯ꓿ ꓮ ꓔꓳꓸ ꓠꓽ ꓟꓽ ꓥ ꓟ ꓠꓲꓹ ꓠꓴ ꓟꓽ ꓫꓬꓹ ꓧꓪ ꓐꓴ꓿ ꓬꓲ ꓠꓽ ꓠꓲ ꓓꓯ ꓙꓳ ꓐꓯ ꓔ ꓠꓲ ꓥ ꓠꓽ ꓠꓲ ꓟꓳꓸ ꓖꓶ ꓓꓴ ꓕꓳ ꓶ ꓐꓯ ꓠꓴ ꓪꓽ ꓔꓯ ꓙ ꓛꓲ ꓡꓰ ꓥ ꓠꓽ ꓟꓽ ꓛꓬ ꓦꓲ ꓠꓽ ꓟ ꓥ꓿ ꓥ ꓝꓮꓲ ꓠꓴ ꓪꓽ ꓔꓯ ꓧꓳꓽ ꓡ ꓓꓴ ꓥ꓿ ꓥꓪ ꓮꓸ ꓟꓲꓸ ꓟꓲꓸ ꓡ ꓟ ꓥ ꓐꓯ ꓐꓯ꓾ ꓠꓴ ꓪꓽ ꓔꓯ ꓥ ꓙ ꓛꓲ ꓡꓰ ꓟꓽ ꓛꓬ ꓦꓲ ꓔ ꓐꓯ꓿ ꓖꓳ ꓟ ꓑꓶꓸ ꓓꓴ ꓠꓲ ꓮ ꓡꓲ ꓐꓯ ꓡꓰ ꓠꓲ ꓟꓴꓽ ꓗꓪ ꓗꓪ ꓟꓴ ꓗꓴꓸ ꓜꓲꓽ ꓢꓲ ꓓꓯ ꓙꓰ ꓟ ꓡꓰ ꓐꓰ ꓟꓴ ꓗꓴꓸ ꓜꓲꓽ ꓢꓲ ꓬꓯꓼ ꓡ ꓥꓳ ꓐꓯ ꓟ ꓡꓰ ꓐꓰ ꓕꓲ ꓡꓰ ꓚꓵ ꓚꓵ ꓬꓯꓼ ꓡ ꓓꓴ ꓟ ꓔꓯ ꓖꓶ ꓣꓳ ꓘꓳ ꓣꓴ ꓜꓲꓽ ꓙꓳ꓿ ꓟꓴꓽ ꓗꓪ ꓗꓪ ꓟ ꓔꓯ ꓡꓯꓼ ꓫꓵ ꓔꓶ ꓔꓶ ꓡꓳ꓿ ꓢꓲ ꓒꓽ ꓬꓰ-ꓢꓴ ꓠꓽ ꓠꓲ ꓥꓪ ꓐꓱ ꓶ ꓓꓯ ꓙꓰ ꓟ ꓑꓶꓸ ꓓꓴ ꓥꓪ ꓐꓱ ꓶ ꓔꓲ ꓬꓯꓼ ꓡ ꓓꓴ ꓥ꓾ ꓥꓪ ꓐꓱ ꓶ ꓦꓲ ꓫꓬꓹ ꓶ ꓟ ꓑꓶꓸ ꓓꓴ ꓥꓪ ꓬꓲ ꓔꓬ ꓗꓪ ꓔꓬ ꓪ ꓠꓽ ꓟ ꓐꓱ ꓬꓲ ꓥ ꓔꓯ ꓣꓴ ꓡ ꓓꓴ ꓥꓳ ꓐꓯ ꓓꓴ ꓟ ꓔꓯ ꓗꓸ ꓮ ꓕꓽ ꓡꓰ ꓠꓲꓽ ꓟ ꓘꓴ ꓠꓯꓸꓼ ꓗꓪ ꓜꓽ ꓜꓲꓼ ꓔ꓿ ꓟ ꓕꓲ ꓕꓳ ꓶ 26 ꓕꓱ 64 ꓝꓲ ꓗꓪ ꓡꓰ ꓐꓯ ꓐꓯ ꓠꓬ ꓟꓴꓽ ꓗꓪ ꓗꓪ ꓐꓰ ꓟꓴ ꓗꓴꓸ ꓜꓲꓽ ꓢꓲ ꓬꓯꓼ ꓡ ꓟ ꓔꓯ ꓠꓴ ꓪꓽ ꓟꓳꓻ ꓥꓳ꓿ ꓢꓲ ꓒꓽ ꓬꓰ-ꓢꓴ ꓠꓬ ꓟꓴꓽ ꓗꓪ ꓗꓪ ꓐꓰ ꓣꓳ ꓔꓯ ꓣꓴ ꓖꓶ ꓡ ꓜꓽ ꓟꓳ ꓡꓳ꓿ ꓬꓲ ꓮ ꓡꓲ ꓐꓰ ꓡ ꓠꓬ ꓣꓳ ꓥ ꓟꓲ ꓔꓶ ꓔꓶ ꓬꓲ ꓔꓯ ꓡꓳꓸ ꓢꓲ ꓠꓲ ꓔꓬ ꓠ ꓔꓳꓸ ꓫꓵꓽ ꓥ ꓐꓯ ꓓꓴ ꓟ ꓐꓯ ꓘꓶ ꓕꓲ ꓗꓪ ꓛꓳ ꓟꓸ ꓖꓶ ꓡ ꓐꓷ ꓠꓲꓹ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓠꓲꓸ ꓟꓲ ꓣꓳ ꓐꓴ ꓜꓲꓼ ꓞꓹ ꓢꓴ ꓕꓲ ꓟꓬ ꓣꓳ ꓟ ꓜꓽ ꓖꓶ ꓓꓳ ꓡꓰ ꓪꓯ꓿ ꓟꓴꓽ ꓗꓪ ꓗꓪ ꓙꓳ ꓓꓴ ꓟ ꓔꓯ ꓡꓳꓸ ꓠꓬꓹ ꓪꓯ꓿ ꓟꓽ ꓥ ꓠꓬ ꓠꓴ ꓟꓲ ꓠꓯ ꓒꓴꓽ ꓔꓯ ꓡꓳꓸ ꓠꓬꓹ ꓥ꓿ ꓥꓳ ꓡꓳꓸ ꓓꓴ ꓮꓸ ꓫꓵ ꓕꓲ ꓟ ꓗꓷ ꓢꓲ ꓠꓴ ꓢꓯꓸ ꓔꓬ ꓥ꓿ ꓠꓴ ꓤꓶꓻ ꓦꓬꓼ ꓠꓬꓲ ꓗꓪ ꓛꓲ ꓕꓳꓼ ꓟꓽ ꓙꓳ ꓥꓳ ꓐꓯ ꓠꓽ ꓠꓲ ꓔꓶ ꓙꓱꓼ ꓟꓽ ꓙꓳ ꓐꓯ ꓡꓰ ꓠꓲ ꓙꓲ ꓖꓴ ꓟꓽ ꓙꓳ ꓠꓲ ꓠꓴ ꓟ ꓫꓬꓹ ꓧꓪ ꓐꓴ꓿ ꓣꓳ ꓐꓴ ꓖꓪ ꓡ ꓟ ꓮꓽ ꓙꓵ ꓠꓬ ꓪꓴ-ꓢ ꓔꓯ ꓟꓬꓱ ꓓꓳꓽ ꓖꓶ ꓠꓹ ꓟ ꓐꓰ ꓬꓲ ꓔꓯ ꓡꓳꓸ ꓠꓹ ꓟ ꓐꓰ ꓬꓲ ꓠꓵ ꓠꓲꓹ ꓔꓯ ꓜꓽ ꓜꓲꓼ ꓠꓹ ꓟ ꓐꓰ ꓬꓲ ꓢꓽ ꓓꓳ ꓔꓯ ꓟꓸ ꓖꓶ ꓠꓹ ꓟ ꓐꓰ ꓣꓳ ꓐꓴ ꓔꓯ ꓖꓪ ꓡ ꓝꓲ ꓫꓵꓽ ꓥ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓬꓲ ꓠꓲꓸ ꓟꓲ ꓟꓶꓽ ꓘꓶꓽ ꓘꓴꓽ ꓠꓯꓸꓼ ꓗꓪ ꓣꓳ ꓐꓴ ꓪꓴ-ꓢ ꓬꓲ ꓐꓯ ꓘꓶꓽ ꓗꓪ ꓐꓰ ꓡꓯꓼ ꓫꓵ ꓢꓳ ꓣꓴ ꓗꓷ ꓟ ꓠꓽ ꓠꓲ ꓬꓲ ꓪꓴꓸ ꓗꓪ ꓬꓲ ꓚꓰ ꓬꓲ ꓪꓴꓸ ꓕꓯ ꓡꓰ ꓥꓪ ꓠꓴꓽ ꓑ ꓙꓽ ꓗꓷ ꓟ ꓐꓰ ꓥꓪ ꓠꓴꓽ ꓟꓳꓻ ꓗꓷ ꓟ ꓔꓯ ꓢꓷꓸ ꓙ ꓟꓳ ꓙ ꓫꓵꓽ ꓥ ꓟ꓿ ꓙꓲ-ꓢꓴ ꓠꓬ ꓫꓵꓻ ꓢꓲ ꓠꓬꓲ ꓥꓪ ꓠꓴꓽ ꓐꓱ ꓶ ꓢꓯꓸ ꓬꓲꓼ ꓡ ꓗꓷꓳ ꓐꓯ ꓢꓲ ꓠꓬꓲ ꓝꓲ ꓓꓴ ꓐꓴ ꓡꓰ ꓥꓪ ꓠꓴꓽ ꓟꓬ ꓢꓶꓽ ꓟꓳꓻ ꓟꓳꓻ ꓔꓲ ꓓꓯ ꓬꓰ ꓗꓷꓳ ꓟ ꓐꓯ ꓢꓲ ꓠꓬꓲ ꓢꓷꓸ ꓙ ꓟꓳ ꓙ ꓗꓷꓳ꓿ ꓖꓳ ꓟ ꓡꓰ ꓐꓰ ꓕꓲ ꓡꓬ ꓠꓲꓸ ꓟꓲ ꓢꓲꓽ ꓫꓬ ꓕꓳ ꓶ ꓗꓪ ꓥ ꓟꓲ ꓣꓳ ꓐꓴ ꓔꓯ ꓖꓳ ꓡꓱ ꓔꓲ ꓟꓸ ꓖꓶ ꓔꓬ ꓥ꓿ ꓥ ꓠꓴꓽ ꓖꓶ ꓑ ꓙꓽ ꓠꓬꓲ ꓟꓽ ꓥ ꓐꓯ꓾ ꓥ ꓠꓴꓽ ꓖꓶ ꓟꓳꓻ ꓠꓬꓲ ꓟꓽ ꓥ ꓐꓯ꓾ ꓮ ꓡꓲ ꓗꓪ ꓢꓴ ꓟꓳꓻ ꓥ ꓐꓯ ꓕꓽ ꓠꓲ ꓪꓴ-ꓢ ꓐꓯ ꓘꓶꓽ ꓕꓲ ꓘꓶꓽ ꓡꓰ ꓕꓲ ꓘꓶꓽ ꓗꓪ ꓣꓳ ꓐꓴ ꓔꓯ ꓟꓳꓸ ꓖꓶ ꓗꓷ ꓡ ꓟ ꓑꓶꓸ ꓓꓴ ꓠꓬꓲ ꓟꓳꓻ ꓟ ꓡꓰ ꓐꓰ ꓟꓳꓻ ꓗꓷꓳ ꓐꓯ ꓓꓴ ꓟ ꓣꓳ ꓐꓴ ꓜꓽ ꓜꓲꓼ ꓓꓴ ꓥ꓿ ꓖꓳ ꓟ ꓑꓶꓸ ꓓꓴ ꓠꓬꓲ ꓬꓰ-ꓢꓴ ꓔꓯ ꓟꓬ ꓔꓶ ꓡꓳ ꓔ ꓙꓲ-ꓢꓴ ꓬꓲ ꓒꓬꓱꓽ ꓗꓪ ꓠꓽ ꓠꓲ ꓠꓵ ꓠꓲꓹ ꓡꓰ ꓙꓳ ꓡꓳ꓿ ꓖꓳ ꓟ ꓑꓶꓸ ꓓꓴ ꓠꓲ ꓠꓵ ꓠꓲꓹ ꓕꓱ ꓟ ꓔꓯ ꓖꓼ ꓙꓰ ꓠꓹ ꓟ ꓐꓱ ꓶ ꓢꓯꓸ ꓕꓵꓼ ꓡꓯ ꓐꓯ ꓢꓯꓼ ꓖꓶ ꓟ ꓐꓯ ꓘꓶ ꓡꓰ ꓥ꓿ ꓠꓬꓲ ꓘꓶꓽ ꓗꓪ ꓠꓽ ꓠꓲ ꓟꓴꓽ ꓗꓪ ꓗꓪ ꓡꓳꓸ ꓔ ꓟꓽ ꓥ ꓐꓯ ꓕꓱ ꓡꓱ ꓐꓯ꓾ ꓟꓴꓽ ꓗꓪ ꓗꓪ ꓡꓰ ꓟꓬ ꓔꓶ ꓡꓳ꓿ ꓪꓴ-ꓢ ꓥꓪ ꓐꓱ ꓶ ꓜꓽ ꓖꓶ ꓔ ꓟ ꓗꓴꓷꓼ ꓗꓪ ꓙꓰ ꓠꓹ ꓟ ꓐꓱ ꓶ ꓥꓪ ꓟꓬ ꓔꓶ ꓡꓳ ꓢꓲ ꓙꓰ ꓠ ꓗꓹ ꓡꓳ꓿ ꓠꓴ ꓖꓳ ꓟ ꓘꓴ ꓠꓯꓸꓼ ꓗꓪ ꓠꓽ ꓠꓲ ꓒꓵꓽ ꓖꓶ ꓟ ꓢ ꓪ ꓡꓰ ꓝꓲ꓿ ꓠꓴ ꓒꓵꓽ ꓖꓶ ꓮ ꓡꓲ ꓕꓲ ꓫꓵꓽ ꓟ ꓠꓲ ꓪꓴ-ꓢ ꓟꓬꓱꓽ ꓬꓰ ꓡꓯ ꓐꓯ꓿ ꓮ ꓡꓲ ꓕꓲ ꓫꓵꓽ ꓟ ꓠꓲ ꓠꓴ ꓢ ꓢꓲ ꓠꓲ ꓐꓹ ꓐ ꓙꓽ ꓖꓶ ꓟ ꓗꓴꓷꓼ ꓗꓪ ꓙꓰ ꓡꓯ ꓐꓯ꓿ ꓕꓱ ꓟ ꓠꓽ ꓠꓲ ꓘꓳ ꓡꓱ ꓘꓴ ꓠꓯꓸꓼ ꓗꓪ ꓣꓳ ꓔꓱꓹ ꓣꓳ ꓙꓽ ꓖꓶ꓾ ꓣꓳ ꓔꓱꓹ ꓣꓳ ꓧꓪ ꓠꓬꓲ ꓟꓲ ꓠꓬꓲ ꓪꓴꓸ ꓕꓽ ꓢꓲ ꓠꓲ ꓘꓳ ꓫꓵꓽ ꓟ ꓘꓴ ꓠꓯꓸꓼ ꓗꓪ ꓣꓳ ꓤꓲ ꓫꓵꓽ ꓑꓶꓸ ꓡꓰ ꓢꓲ ꓠꓬꓲ ꓣꓳ ꓤꓲ ꓔꓯ ꓬꓲ ꓫꓵꓽ ꓑꓶꓸ ꓡꓰ ꓝꓲ ꓡꓯ꓿ ꓮꓽ ꓢꓳꓸ ꓑ ꓡꓽ ꓟ ꓐꓰ ꓬꓲꓼ ꓙꓰ ꓟ ꓟꓽ ꓫꓱꓸ ꓡꓯꓽ ꓘꓳ ꓟ ꓪꓴ-ꓢ ꓬꓲ ꓠꓵ ꓠꓲꓹ ꓬꓲ ꓒꓬꓱꓼ ꓟꓬ ꓔꓯ ꓡꓳꓸ ꓢꓲ ꓡꓯꓼ ꓫꓵ ꓙꓰ ꓡꓯ ꓐꓰ ꓠꓬꓲꓸ ꓠꓬꓲ ꓟꓶꓽ ꓘꓶꓽ ꓗꓪ ꓢꓯꓼ ꓖꓶ ꓟ ꓐꓯ ꓘꓶ ꓕꓱ ꓗꓪ ꓥꓳ꓿ ꓑ ꓙꓽ ꓢꓴ ꓮꓽ ꓙꓵ ꓢꓴ ꓐꓴ ꓔꓯ ꓡꓯꓼ ꓫꓵ ꓪꓴ-ꓢ ꓡꓰ ꓶꓼ ꓥꓳ ꓙꓱꓽ ꓖꓶ ꓢꓲ ꓦ ꓠꓯꓸꓼ ꓗꓪ ꓪ ꓜꓲ ꓪꓴꓽ ꓡ ꓝꓲ꓿ ꓕꓲ ꓘꓶꓽ ꓪꓽ ꓘꓴ ꓩꓴ ꓡ ꓢ ꓠꓲ ꓐꓯ ꓘꓶ ꓬꓲ ꓢꓲ ꓒꓽ ꓮ ꓐ ꓐ ꓐꓽꓳ꓾ ꓠꓴ ꓣꓱꓽ ꓛꓰ ꓕꓽ ꓟ ꓑꓶꓸ ꓓꓴ ꓫꓸ ꓟ ꓡꓳ꓿ ꓥꓪ ꓠꓴꓽ ꓤꓶꓻ ꓦꓬꓼ ꓠꓬꓲ ꓠꓯꓸꓼ ꓗꓪ ꓠꓴ ꓔꓯ ꓔ ꓥ ꓟꓽ ꓡꓳꓸ ꓕꓽ ꓠꓽ ꓠꓲ ꓟꓲ ꓠꓯ ꓫꓵꓽ ꓪꓴꓻ ꓕꓱ ꓟ ꓔꓯ ꓡꓳꓸ ꓕꓯ ꓥꓪ ꓠꓴꓽ ꓐꓱ ꓶ ꓐꓬ ꓡꓰ ꓓꓴ ꓡꓰ ꓥ ꓡꓳ꓿ ꓠꓴ ꓠꓯꓸꓼ ꓗꓪ ꓮ ꓕꓯ ꓡꓳꓸ ꓗꓷ ꓠꓬ ꓠꓵꓻ ꓠꓲꓹ ꓐꓲ ꓞꓹ ꓡꓳ꓿ ꓖꓳ ꓟ ꓑꓶꓸ ꓓꓴ ꓠꓬꓲ ꓠꓴ ꓠꓵꓻ ꓠꓲꓹ ꓘꓴꓽ ꓠꓯꓸꓼ ꓗꓪ ꓥꓪ ꓠꓴꓽ ꓔꓬ ꓢꓲ ꓠꓬꓲ ꓡꓯꓼ ꓫꓵ ꓠꓴ ꓔꓯ ꓡꓳꓸ ꓐ ꓡ ꓠꓹ ꓟ ꓐꓱ ꓶ ꓥꓪ ꓙꓱꓽ ꓖꓶ ꓡꓯ꓿ ꓐꓹ ꓐ ꓠꓴ ꓡꓰ ꓜꓽ ꓖꓶ ꓔ ꓟ ꓦꓲ ꓘꓴꓽ ꓠꓯꓸꓼ ꓗꓪ ꓥꓪ ꓠꓴꓽ ꓙꓲ ꓠ ꓔ ꓟ ꓑꓶꓸ ꓓꓴ ꓟꓴꓽ ꓗꓪ ꓗꓪ ꓟ ꓒꓵꓽ ꓖꓶ ꓔꓯ ꓡꓳꓸ ꓢꓲ ꓥꓪ ꓠꓴꓽ ꓡꓯꓼ ꓫꓵ ꓙꓰ ꓐ ꓡ ꓝꓲ꓿ ꓤꓶꓻ ꓦꓬꓼ ꓠꓬꓲ ꓠꓯꓸꓼ ꓗꓪ ꓕꓲ ꓡꓳꓸ ꓜꓽ ꓖꓶ ꓢꓲ ꓠꓬꓲ ꓐꓹ ꓐ ꓪꓴ-ꓢ ꓠꓴ ꓟꓲꓽ ꓙꓬ ꓗꓪ ꓕꓲ ꓡꓯꓼ ꓐꓰ ꓔꓬ ꓪ ꓟ ꓦꓬꓼ ꓠꓬꓲ ꓗꓪ ꓠꓴ ꓟꓲꓽ ꓙꓬ ꓗꓪ ꓟꓽ ꓫꓸ ꓔꓳ ꓡꓰ ꓠꓹ ꓟ ꓐꓱ ꓶ ꓥꓪ ꓠꓴꓽ ꓕꓲ ꓣꓳ ꓡꓰ ꓕꓲ ꓣꓳ ꓡꓯꓼ ꓫꓴ ꓠꓽ ꓠꓲ ꓬꓲ ꓓꓽ ꓟ ꓥ ꓐꓯˍ ꓟ ꓡꓰ ꓐꓰ ꓕꓲ ꓡꓬ ꓕꓱ ꓟ ꓔꓯ ꓘꓳ ꓣꓴ ꓟꓶ ꓠꓹ ꓟ ꓐꓱ ꓶ ꓠꓬꓲꓸ ꓠꓬꓲ ꓟꓶꓽ ꓘꓶꓽ ꓗꓪ ꓠꓴ ꓐꓯ ꓘꓶ ꓕꓱ ꓟ ꓔꓯ ꓔꓳꓹ ꓠꓷꓼ ꓖꓶ ꓡ꓿ ꓮꓽ ꓙꓵ ꓢꓴ ꓐꓴ ꓔꓯ ꓟꓽ ꓟꓲ ꓡꓰ ꓠꓹ ꓟ ꓐꓱ ꓶ ꓠꓴ ꓶꓼ ꓥꓳꓽ ꓙꓱꓽ ꓖꓶ ꓒꓵꓽˍ ꓟ ꓬꓰ-ꓢꓴ ꓙꓲ-ꓢꓴ ꓬꓲ ꓟꓬꓱ ꓗꓪ ꓚꓳ ꓐꓹ ꓐ ꓔꓯ ꓔꓬ ꓥꓳ꓿ ꓕꓱ ꓡꓱ ꓒꓵꓽ ꓡ ꓝꓲ꓿